ꓮꓽ ꓙꓵ ꓢꓴ ꓧꓪ ꓧꓪ꓾ ꓚꓬꓴ ꓓꓳ ꓔꓬ ꓢꓴ ꓮ ꓡꓲ ꓧꓪ ꓧꓪ ꓥꓪ꓿ ꓔꓲ ꓛꓱ ꓢꓴ ꓡꓰ ꓪꓽ ꓘꓶꓸ ꓗꓹ ꓛꓲ ꓪ ꓥ꓿ ꓣꓳ ꓠꓬꓲꓸ ꓟꓲ ꓕꓱ ꓕꓲ ꓙꓵꓹ ꓗꓪ ꓕꓲ ꓟ ꓛꓳꓽ ꓕꓲ ꓟ ꓙꓻ ꓡꓯꓽ ꓘꓳˍ ꓟ ꓡꓰ ꓟꓽ ꓞꓲ꓾ ꓕꓲ ꓟ ꓛꓳꓽ ꓕꓲ ꓟ ꓪꓽ ꓘꓴ ꓙꓻ ꓡꓯꓽ ꓘꓳˍ ꓟ ꓡꓰ ꓟꓽ ꓞꓲ꓾ ꓪꓴ-ꓢ ꓬꓲ ꓐꓯ ꓘꓶꓽ ꓗꓪ ꓐꓰ ꓥ ꓟꓲ ꓕꓱ ꓡꓱ ꓐꓰ ꓢꓯꓼ ꓖꓶ ꓡꓯꓽ ꓘꓳ ꓠꓹ ꓟ ꓬꓲ ꓙꓵꓹ ꓕꓱ ꓡꓱ ꓘꓳ ꓣꓴ ꓟꓶ ꓠꓬ ꓘꓶꓸ ꓗꓹ ꓛꓲ ꓠꓲꓹ ꓗꓪ ꓫꓵ ꓓꓴ ꓙꓳˍ ꓡꓳ ꓥ꓿ ꓖꓳ ꓡꓱ ꓠꓬꓲ ꓠꓬꓲꓸ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓠꓬ ꓠꓴ ꓚꓬꓽ ꓡꓰˍ ꓟ ꓥ ꓠꓬ ꓠꓴ ꓗꓪꓸ ꓫꓵ ꓡꓰˍ ꓟ ꓠꓬ ꓮ ꓡꓲ ꓕꓲ ꓫꓵꓽ ꓥ꓿ ꓠꓴ ꓚꓬꓽ ꓡꓰˍ ꓟ ꓠꓬ ꓮ ꓡꓲ ꓕꓲ ꓫꓵꓽ ꓥ꓿ ꓮ ꓡꓲ ꓐꓯˍ ꓐꓯ ꓠꓬ ꓣꓳ ꓞꓳ ꓟꓳ ꓞꓳ ꓔꓲ ꓗꓷ ꓡꓰ ꓕꓯ ꓚꓬꓽ ꓡꓰˍ ꓟ ꓕꓲ ꓫꓵꓽ ꓙꓳˍ꓿ ꓮꓸ ꓫꓵ ꓚꓬꓽ ꓡꓯ ꓠꓯꓸ ꓠꓯꓸ ꓔꓴˍ ꓟ ꓥꓪ ꓠꓴ ꓟꓸ ꓒ ꓚꓳ ꓒꓯꓹ ꓠꓬ ꓬꓲ ꓠꓬ ꓥꓪ ꓙꓲ ꓔꓯ ꓔꓴ ꓢꓲ ꓢꓪꓸ ꓡꓰ ꓑ ꓑ ꓠꓬꓲꓽ ꓑꓬ ꓡꓰ ꓙꓽ ꓖꓴ ꓐꓴ ꓙꓳ ꓟꓸ ꓟꓶ ꓕꓲ ꓐꓯ ꓡ꓿ ꓚꓬꓽ ꓡꓰꓳ ꓫꓵꓽ ꓠꓯꓸ ꓠꓯꓸ ꓥꓪ ꓙꓲ ꓔꓯ ꓔꓴ ꓔꓯ ꓚꓬꓽ ꓡꓰ ꓕꓯ ꓔꓬ ꓟꓽ ꓠꓳ ꓡ ꓗ ꓞꓳ ꓟꓳ ꓠꓬ ꓑ ꓑ ꓔꓯ ꓥꓳ ꓤ ꓟꓸ ꓟ ꓔꓴ ꓡꓯꓼ ꓡ ꓢꓪꓸ ꓡꓰ ꓙꓽ ꓐꓳ ꓡꓰꓳ ꓐꓯˍ ꓕꓲ ꓥ꓿ ꓠꓯꓸ ꓠꓯꓸ ꓡꓲ ꓙꓲ ꓥꓪ ꓙꓲ ꓔꓯ ꓔꓴˍ ꓟ ꓣꓳ ꓞꓳ ꓟꓳ ꓞꓳ ꓕꓲ ꓡꓰ ꓗꓹ ꓟꓽ ꓗꓹ꓿ ꓣꓳ ꓞꓳ ꓟꓳ ꓠꓽ ꓠꓯꓸ ꓠꓯꓸ ꓞꓲ ꓙꓲ ꓪꓽ ꓔ ꓢꓴ ꓟꓽ ꓙꓳ ꓟꓽ ꓟꓽ ꓔ ꓟꓽ ꓔ ꓥ꓿ ꓪ ꓟ ꓣꓳ ꓚꓬꓽ ꓡꓰˍ ꓟ ꓕꓲ ꓫꓵꓽ ꓥꓳ ꓫꓵꓽ꓿ ꓕꓲ ꓣꓱꓽ ꓠꓬ ꓡꓰ ꓗꓹ ꓐꓯ ꓕꓯ ꓠꓬ ꓠ ꓡꓲ ꓟ ꓫꓸ ꓠꓯ ꓠꓬ ꓡꓲ ꓙꓲ ꓔꓯ ꓔꓴ ꓓꓴ ꓥꓳ ꓕꓱ ꓡꓱ ꓙ ꓖꓶ ꓔ ꓥꓳ ꓡꓯ ꓗꓹ ꓫꓵꓻ ꓖꓶ ꓔ ꓝꓲ ꓝꓲ ꓫꓵꓻ ꓖꓶ ꓔ ꓗꓷ ꓡꓰ ꓗꓷ ꓡꓰ ꓗꓷ ꓡꓰ ꓟꓶ ꓕꓽ ꓡꓰ ꓬꓰ ꓔꓴ ꓟꓽ ꓔꓴ ꓟ ꓕꓲ ꓕꓪ ꓕꓲ ꓠꓬꓲ ꓢꓰ ꓕꓲ ꓧꓪ ꓔ ꓬꓰ ꓮ ꓟ ꓬꓲ ꓟꓽ ꓓ ꓡꓯ ꓥ ꓕꓲ ꓬꓲ ꓟꓽ ꓓ ꓠꓬꓲꓸ ꓟꓲ ꓣꓳ ꓞꓳ ꓡꓯꓸ ꓪꓽ ꓡꓯꓸ ꓐꓴ ꓘꓶꓸ ꓧꓪꓸ ꓛꓲ ꓠꓽ ꓗꓹ ꓣꓳ ꓚꓬꓽ ꓡꓰˍ ꓟ ꓡꓰ ꓕꓲ ꓫꓵꓽ ꓥ ꓐꓯ ꓠꓬ ꓗꓯꓺ ꓟꓬꓽ ꓟ ꓥ ꓡꓳ ꓖꓪ ꓟ ꓕꓲ ꓟ ꓕꓲ ꓟ ꓘꓶꓸ ꓚꓬꓽ ꓡꓰ ꓔꓬ꓿ ꓮꓸ ꓫꓵ ꓐꓴ ꓓꓴ ꓗꓯꓺ ꓕꓲ ꓟ ꓑꓶꓸ ꓓꓴ ꓣꓳ ꓫꓱꓽ ꓔꓯ ꓐꓬ ꓡꓰ ꓝꓲ ꓔꓱꓹ ꓔꓱꓹ ꓐꓯ ꓥ꓿ ꓗꓯꓺ ꓕꓲ ꓟ ꓑꓶꓸ ꓓꓴ ꓫꓱꓽ ꓔꓯ ꓐꓬ ꓡꓰ ꓝꓲ ꓣꓳ ꓪꓴꓸ ꓠꓶꓸ ꓔꓯ ꓐꓬ ꓡꓰ ꓝꓲ ꓠꓴ ꓐꓯ ꓣꓳ ꓙꓽ ꓕꓲ ꓟ ꓣꓳ ꓗꓳ ꓑꓳ ꓔ ꓕꓲ ꓪꓴꓸ ꓔꓳ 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 ꓚꓳꓹ ꓓꓴ ꓟ ꓕꓲ ꓦꓬꓼ ꓕꓲ ꓠꓬꓲ ꓚꓳꓹ ꓓꓻ ꓡꓰ ꓗꓷ ꓡꓰ ꓥꓪ ꓞꓻ ꓡ ꓥꓳ ꓡ ꓥ꓿ ꓣꓳ ꓪꓴꓸ ꓠꓶꓸ ꓕꓲ ꓟ ꓟꓲ ꓪꓴ-ꓢ ꓡꓰ ꓮ ꓡꓲ ꓛꓲ ꓣꓱꓽ ꓠꓹ ꓟ ꓐꓱ ꓪꓴ-ꓢ ꓡꓰ ꓣꓳ ꓔꓯ ꓙꓽ ꓖꓶ ꓔ ꓫꓵ꓿ ꓬꓲ ꓙꓵꓹ ꓕꓯ ꓢꓲ ꓗꓳꓸ ꓬꓰ ꓠꓯ ꓣꓳ ꓠꓶꓸ ꓡꓰ ꓐꓬ ꓡꓰ ꓗꓳ꓿ ꓬꓲ ꓙꓵꓹ ꓡꓰ ꓮꓽ ꓔꓳ ꓖꓳ ꓡꓰ꓿ ꓖꓳ ꓡꓱ ꓠꓬꓲ ꓮꓸ ꓫꓵ ꓥ ꓟꓲ ꓙꓲˍ ꓟ ꓔꓯ ꓟꓳꓸ ꓚꓬꓼ ꓡꓰ ꓠꓹ ꓟ ꓮꓽ ꓘꓶꓸ ꓣꓳ ꓚꓬꓸ ꓥ ꓥ꓿ ꓧꓹ ꓟ ꓔꓯ ꓟꓳꓸ ꓚꓬꓼ ꓡꓰ ꓠꓹ ꓟ ꓮꓽ ꓘꓶꓸ ꓣꓳ ꓚꓬꓸ ꓥ ꓥ꓿ ꓟꓲ ꓠꓯ ꓡ ꓞꓳ ꓠꓬ ꓚꓬꓼ ꓡꓰˍ ꓟ ꓟꓬꓹ ꓫꓵꓽ ꓙꓳˍ꓾ ꓗꓪꓸ ꓫꓵ ꓡꓰˍ ꓟ ꓟꓬꓹ ꓫꓵꓽ ꓙꓳˍ ꓟꓲ ꓣꓳ ꓠꓬ ꓪꓴ-ꓢ ꓠꓵˍ ꓟ ꓔꓯ ꓚꓬꓼ ꓡꓰ ꓠꓹ ꓟ ꓐꓱ ꓣꓳ ꓮꓽ ꓘꓶꓸ ꓣꓳ ꓚꓬꓹ ꓐꓷ ꓖꓶ꓿ ꓖꓳ ꓡꓱ ꓠꓬꓲꓸ ꓟꓲ ꓣꓳ ꓬꓲ ꓪꓴꓸ ꓘꓶꓽ ꓢꓳ ꓠꓹ ꓟ ꓠꓬ ꓣꓳ ꓠꓬ ꓪꓽ ꓘꓴˍ ꓟ ꓗꓪ ꓐꓰ ꓚꓬꓼ ꓡꓰ ꓝꓲ ꓐꓯ ꓠꓬ ꓠꓬꓲꓸ ꓟꓲ ꓣꓳ ꓢꓯꓼ ꓟꓽ ꓦ ꓢꓴ ꓮ ꓟꓬ ꓛꓲ ꓮ ꓟꓬ ꓙꓵꓽ ꓛꓲ ꓔꓬ ꓐ ꓡ ꓟꓽ ꓓ ꓡꓯ꓿ ꓕꓲ ꓧꓶ ꓥꓪ ꓕꓲ ꓧꓶ ꓡꓯ ꓡ ꓟꓽ ꓓ ꓐꓷˍ꓿ ꓠꓴ ꓪꓽ ꓣꓳ ꓡꓯ ꓟꓬ ꓠꓬꓲꓽ ꓧꓶ ꓢꓯꓼ ꓟꓽ ꓦ ꓥꓪꓸ ꓢꓲꓽ ꓒꓽ ꓪ ꓓꓴ ꓐ ꓡ ꓟꓽ ꓓ ꓟꓽ ꓥ꓿ ꓢꓯꓼ ꓝꓲ ꓬꓰ ꓟꓽ ꓡꓰ ꓔꓳꓹ ꓟꓽ ꓓ ꓥ꓿ ꓕꓲ ꓧꓶ ꓠꓬꓲꓽ ꓧꓶ ꓕꓲ ꓐꓱ ꓐꓱ ꓠꓽ ꓥꓪꓽ ꓧꓶ ꓔꓳꓹ ꓘꓴ ꓢꓴ ꓙꓳˍ ꓐꓯˍ ꓥꓪ ꓟ ꓘꓶꓸ ꓓꓵꓽ ꓙꓽ ꓟꓶˍ꓿ ꓬꓲ ꓐꓵꓽ ꓟꓵ ꓟ ꓡꓰ ꓪꓴꓻ ꓔ ꓟꓽ ꓢꓷꓸ ꓪ꓿ ꓖꓳ ꓡꓱ ꓠꓬꓲ ꓣꓳ ꓪꓴ-ꓢ ꓤ ꓠꓱ ꓐꓴ ꓥ ꓟꓲ ꓢꓯꓼ ꓦ ꓟ ꓠꓬ ꓪꓴ-ꓢ ꓐꓰ ꓙꓻ ꓡꓯꓽ ꓘꓳ ꓟ ꓕꓲ ꓟ ꓥꓳ ꓥ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓟꓲ ꓠꓯ ꓗꓪ ꓢꓯꓸ ꓔꓯ ꓬꓲ ꓟꓶꓽ ꓕꓲ ꓦ ꓟ ꓞꓳ ꓪꓴ-ꓢ ꓠꓴ ꓔꓯ ꓡ ꓥꓳ ꓐꓯˍ ꓟ ꓟꓽ ꓥ ꓥ꓿ ꓮ ꓟꓶ ꓢ ꓛꓲˍ ꓡꓰ ꓪꓴ-ꓢ ꓔꓯ ꓟꓳꓸ ꓙꓲˍ ꓟ ꓔꓯ ꓟꓳꓸ ꓧꓹ ꓟ ꓔꓯ ꓟꓳꓸ ꓪꓴ-ꓢ ꓔꓯ ꓣꓱꓽ ꓙ ꓠꓹ ꓟ ꓪꓴ-ꓢ ꓔꓯ ꓪꓴꓸ ꓓꓵ ꓕꓱꓼ ꓠꓹ ꓟ ꓠꓬ ꓮꓽ ꓘꓶꓸ ꓒꓵꓽˍ ꓟ ꓟꓲꓽ ꓐꓬꓱꓼ ꓘꓶꓽ ꓕꓲ ꓟ ꓥꓳ꓿ ꓖꓳ ꓠꓬꓲꓸ ꓟꓲ ꓕꓲ ꓗꓪ ꓠꓯꓼ ꓠꓯꓼ ꓪꓽ ꓘꓴ ꓢꓴ ꓡ ꓢꓴˍ ꓟꓲ ꓙꓳˍ ꓡꓯꓼ ꓒꓯꓹ ꓕꓯ ꓠꓬ ꓕꓽ ꓗꓶꓸ ꓥ꓿ ꓪꓽ ꓘꓴ ꓢꓲ ꓡ ꓗꓪ ꓟꓬꓹ ꓙꓳˍ ꓐꓷ ꓥ꓿ ꓖꓳ ꓡꓱ ꓠꓬꓲ ꓣꓳ ꓠꓬ ꓪꓴ-ꓢ ꓐꓰ ꓙꓻ ꓡꓯꓽ ꓘꓳ ꓟ ꓠꓬ ꓚꓽ ꓡꓰ ꓝꓲ ꓙꓲꓽ ꓙꓳˍ ꓥ꓿ ꓔꓯ ꓗꓪ ꓚꓽ ꓡꓰ ꓢꓴ ꓕꓲ ꓣꓳ ꓙꓳˍ ꓐꓷ ꓥ꓿ ꓕꓱ ꓕꓲ ꓣꓳ ꓟ ꓠꓬ ꓓ-ꓠꓲ-ꓡꓲ ꓥ ꓐꓷ ꓥ꓿ ꓮ ꓠꓱ ꓗꓪ ꓟ ꓓ-ꓠꓲ-ꓡꓲ ꓠꓬꓲ ꓟꓲ ꓓ-ꓠꓲ-ꓡꓲ ꓖꓶ ꓙꓳˍ ꓥ꓿ ꓮꓽ ꓘꓶꓸ ꓙꓳ ꓥ꓿ ꓓ-ꓠꓲ-ꓡꓲ ꓕꓱ ꓕꓲ ꓣꓳ ꓠꓬ ꓓ-ꓠꓲ-ꓡꓲ ꓕꓳ 6 ꓕꓱ ꓗꓪ ꓡꓳꓸ ꓠꓬꓲ ꓕꓯ ꓠꓬ ꓪꓴ-ꓢ ꓶꓻ ꓮ ꓡꓲ ꓐꓯ ꓪꓴ-ꓢ ꓶꓻ ꓬꓲ ꓔꓯ ꓣꓱꓽˍ꓾ ꓟꓲ ꓠꓯ ꓪ ꓔꓲ ꓶꓻ ꓬꓲ ꓔꓯ ꓣꓱꓽˍ꓿ ꓖꓳ ꓡꓱ ꓠꓬꓲ ꓪꓴ-ꓢ ꓤ ꓠꓱ ꓕꓲ ꓣꓳ ꓡꓰ ꓕꓲ ꓣꓳ ꓠꓬ ꓮ ꓡꓲ ꓐꓯ ꓪꓴ-ꓢ ꓔꓯ ꓠꓲꓹ ꓒꓵꓽ ꓠꓲꓹ ꓡꓱˍ ꓟ ꓡ ꓞꓳ ꓠꓬ ꓟꓲ ꓠꓯ ꓡ ꓞꓳ ꓶꓻ ꓣꓱꓽˍ ꓐꓷ ꓡꓯ ꓕꓲ꓿ ꓕꓲ ꓪꓽ ꓪ ꓠꓬ ꓮ ꓡꓲ ꓐꓯ ꓕꓲ ꓟꓽ ꓟ ꓔꓯ ꓠꓲꓽ ꓡꓰ ꓖꓴ ꓡꓰ ꓠꓲꓽ ꓟꓽ ꓠꓴ ꓡ ꓓ ꓐꓯ ꓕꓯ ꓠꓲꓽ ꓡꓰ ꓣꓱꓽ ꓟꓽ ꓠꓸ ꓫꓵꓽ ꓖꓶ ꓙꓳˍ ꓐꓷ ꓡꓰ꓿ ꓖꓳ ꓡꓱ ꓠꓬꓲ ꓓ-ꓠꓲ-ꓡꓲ ꓕꓱ ꓕꓲ ꓣꓳ ꓠꓬ ꓪꓴ-ꓢ ꓔꓯˍ ꓟꓲ ꓠꓲꓹ ꓠꓵˍ ꓠꓬꓲ ꓪꓽ ꓝꓲ ꓪ ꓔꓲ ꓥ ꓟꓲ ꓬꓲ ꓔꓯ ꓣꓱꓽˍ ꓐꓷ꓿ ꓢꓲ ꓗꓷ ꓢꓲ ꓗꓷ ꓕꓯ 6 ꓕꓱ ꓠꓯꓸꓼ ꓗꓪ ꓡꓳꓸ ꓠꓬꓲ ꓕꓯ ꓖꓳ ꓡꓱ ꓢꓲ ꓖꓳ ꓡꓱ ꓢꓲ ꓕꓯ ꓢ ꓣꓳ ꓑꓲ ꓣꓳ ꓐꓯˍ ꓥ꓿ ꓢ ꓣꓳ ꓗꓪ ꓐꓰ ꓕꓲ ꓝꓸ ꓢꓲ ꓕꓯ ꓬꓲ ꓟꓶˍ ꓕꓲ ꓣꓳ ꓟ ꓠꓬ ꓬꓲ ꓔꓯ ꓗꓴꓷꓼ ꓗꓪ ꓙꓲꓽ ꓠꓹ ꓟ ꓐꓱ ꓶ ꓢꓲˍ ꓥ ꓕꓱ ꓡꓱ ꓐꓯˍ꓿ ꓣꓳ ꓟꓸ ꓟꓲ ꓕꓲ ꓝꓲꓸ ꓵ ꓠꓬꓲ ꓡꓯ꓾ ꓓ-ꓠꓲ-ꓡꓲ ꓕꓳ 6 ꓕꓱ ꓗꓪ ꓵ ꓠꓬꓲ ꓡꓯ꓿ ꓮ ꓐꓯ ꓪ ꓪ ꓐꓯ ꓠꓬꓲ ꓢꓲ ꓡꓲ ꓒ ꓟ ꓕꓲ ꓟ ꓖꓶ ꓟ ꓙꓳ ꓐꓯ ꓡ ꓠꓲ ꓔꓲ ꓗꓪ ꓕꓱ ꓡꓱ ꓐꓯˍ꓿ ꓓ-ꓠꓲ-ꓡꓲ ꓕꓳ 6 ꓕꓱ 3 ꓝꓲ ꓗꓪ ꓕꓱ ꓡꓱ ꓐꓯˍ ꓥ꓿ ꓓ-ꓠꓲ-ꓡꓲ ꓕꓳ 6 ꓕꓱ 3 ꓝꓲ꓿ ꓓ-ꓠꓲ-ꓡꓲ ꓠꓬ ꓫꓴ ꓙꓵꓽ ꓒ ꓢꓲ ꓟꓽ ꓞꓲ ꓟꓲꓽ ꓬꓰ ꓗꓴˍ ꓡꓳ꓿ ꓮ ꓡꓲꓳ ꓐꓯ ꓠꓬ ꓬꓲ ꓠꓯꓸꓼ ꓗꓪ ꓙꓲꓻ ꓓꓰˍ ꓟ ꓦ ꓙꓳˍ ꓡꓳ꓿ ꓖꓳ ꓡꓱ ꓠꓬꓲ ꓪ ꓔꓲ ꓠꓽ ꓬꓲ ꓔꓯ ꓕꓲ ꓗꓴꓷꓼ ꓡꓱꓸꓼ ꓔꓯ ꓙꓵꓽ ꓞꓶꓻ ꓗꓷ ꓠꓹ ꓟ ꓓꓵꓽ ꓙꓽ ꓞꓷꓹ ꓗꓷꓳ꓿ ꓔꓱ ꓗꓪ ꓡꓳꓸ ꓠꓬꓲ ꓕꓯ ꓠꓬ ꓓ-ꓠꓲ-ꓡꓲ ꓕꓱ ꓕꓲ ꓣꓳ ꓠꓬ ꓮ ꓟꓬ ꓟꓽ ꓞꓲ ꓦ ꓡꓱ ꓐꓳˍ ꓐꓷ꓿ ꓣꓳ ꓖꓶ ꓟꓲꓽ ꓑꓶꓸ ꓕꓲ ꓜꓲꓽ ꓜꓲꓽ ꓗꓪ ꓡ ꓞꓳ ꓕꓲ ꓣꓳ ꓔꓯ ꓝꓲ ꓩ ꓕꓯ ꓦ ꓡꓱ ꓐꓳˍ ꓟ ꓡ ꓞꓳ ꓔꓯ ꓝꓲ ꓩ ꓙꓱˍ ꓟ ꓥ꓿ ꓕꓲ ꓧꓪꓹ ꓧꓪ ꓕꓱ ꓡꓱ ꓗꓹ꓿ ꓕꓲ ꓧꓪꓹ ꓠꓬ ꓠꓬꓲꓸ ꓟꓲ ꓦꓬꓼ ꓠꓬꓲ ꓗꓪ ꓠꓬ ꓟꓸ ꓟꓲ ꓢꓴ ꓢꓴ ꓐꓯ ꓡꓯ ꓥ꓿ ꓟꓸ ꓟꓲ ꓢꓴ ꓢꓴ ꓠꓬ ꓮ ꓡꓲ ꓬꓰ ꓮ ꓡꓲ ꓖꓶ ꓟꓸ ꓓꓳꓽ ꓟꓽ ꓓ ꓟ ꓟ ꓥ꓿ ꓮ ꓡꓲ ꓖꓶ ꓟꓸ ꓟꓽ ꓓ ꓟ ꓮꓽ ꓐꓽ ꓟ ꓟꓸ ꓟꓽ ꓓ ꓪ ꓗꓷ ꓩ ꓫꓵꓽ ꓙꓳ꓿ ꓮ ꓡꓲ ꓟꓸ ꓒ ꓕꓲ ꓣꓳ ꓡꓰ ꓐꓯˍ ꓕꓯ ꓠꓬ ꓰ ꓠꓴ ꓤ ꓠꓱ ꓝꓲ ꓩꓴ ꓡ ꓟ ꓘꓶꓻ ꓙꓳˍ ꓥꓳ꓿ ꓖꓶ ꓠꓴ ꓣꓱꓽ ꓟꓽ ꓓ ꓠꓴ ꓟꓸ ꓟꓽ ꓠꓲꓹ ꓕꓱ ꓑꓲ ꓡ ꓟ ꓮ ꓡꓲ ꓬꓰ ꓐꓯ ꓪꓰ꓿ ꓖꓳ ꓡꓱ ꓟꓲ ꓠꓲꓹ ꓟ ꓡꓶꓸ ꓡ ꓠꓬꓲ ꓙꓲˍ ꓠ ꓠꓬꓲꓸ ꓟꓲ ꓦꓬꓼ ꓠꓬꓲ ꓕꓱ ꓡꓱ ꓗꓷ ꓬꓰ ꓥ꓿ ꓞꓳ ꓔꓱꓹ ꓟ ꓠꓽ ꓥꓪ ꓥꓪ ꓔꓯ ꓮ ꓡꓲ ꓒꓴ ꓧꓪ ꓢꓴ ꓬꓲ ꓫꓱꓹ ꓙꓲ ꓐꓯ ꓕꓲ ꓟ ꓠꓲꓹ ꓟ ꓡꓶꓸ ꓡ ꓡꓰ ꓟꓽ ꓢꓷ ꓐꓯ ꓙꓳ ꓢꓳ ꓦꓲ ꓗꓪ ꓝꓲ ꓩ ꓟ ꓖꓶ ꓙꓳ ꓥ꓿ ꓰ ꓠꓲꓹ ꓟ ꓧꓪꓸ ꓛꓲ ꓡ ꓟ ꓗꓷ ꓘꓶꓻ ꓙꓳˍ ꓥꓳ꓿ ꓖꓳ ꓡꓱ ꓥ ꓟꓲ ꓓ-ꓠꓲ-ꓡꓲ ꓕꓱ ꓕꓲ ꓣꓳ ꓠꓬ ꓪꓴ-ꓢ ꓡꓰ ꓦ ꓡꓱ ꓐꓳ ꓡ ꓞꓳ ꓡꓰ ꓦ ꓡꓱ ꓐꓳ ꓟ ꓕꓲ ꓣꓳ ꓥ꓿ ꓬꓲ ꓔꓯ ꓪꓽ ꓜꓲ ꓪꓽ ꓜꓲ ꓪꓴ-ꓢ ꓡꓰ ꓛꓵꓽ ꓔꓴˍ ꓟ ꓔꓯ ꓡꓳꓸ ꓟꓳˍ꓿ ꓮ ꓠꓱ ꓬꓳ-ꓢꓷ ꓥ ꓟꓲ ꓕꓱ ꓡꓱ ꓥꓳ ꓡꓯ ꓥ꓿ ꓟꓲ ꓠꓯ ꓡ ꓞꓳ ꓠꓽ ꓣꓴ ꓔꓱꓹ ꓣꓴ ꓔꓱꓹ ꓣꓴ ꓠꓬꓲ ꓟꓽ ꓮ ꓡꓲ ꓐꓯ ꓟꓽ ꓓꓰ ꓡ ꓟ ꓣꓴ ꓔꓱꓹ ꓜꓻ ꓠꓬꓲ ꓠꓹ ꓟ ꓘꓶꓻ ꓡꓶꓽ ꓟ ꓐꓯ ꓖꓴ ꓟꓽ ꓓ꓿ ꓬꓲ ꓜꓲ ꓠꓯꓸꓼ ꓗꓪ ꓕꓱ ꓡꓱ ꓔꓳ ꓣꓳ꓿ ꓖꓳ ꓡꓱ ꓥ ꓟꓲ ꓪꓴ-ꓢ ꓠꓬ ꓮꓽ ꓙ ꓮꓽ ꓙ ꓐꓰ ꓛꓵꓽ ꓔꓯꓹ ꓡ ꓕꓯ ꓮ ꓡꓳ ꓮ ꓟꓬ ꓟꓽ ꓞꓲ ꓟꓴˍ ꓟ ꓪ ꓔꓲ ꓠꓬꓲꓽ ꓣꓳ ꓕꓲ ꓣꓳ ꓟ ꓗꓷ ꓡꓰꓳ ꓕꓱ ꓡꓱ ꓐꓯˍ꓿ ꓖꓳ ꓡꓱ ꓠꓲꓹ ꓠꓵˍ ꓟ ꓬꓲꓼ ꓤ ꓠꓬꓲ ꓤ ꓐꓴ ꓕꓱ ꓡꓱ ꓫꓵꓽ ꓠꓬ ꓮ ꓡꓲ ꓫꓵꓽ ꓥ꓾ ꓪꓴ-ꓢ ꓠꓲꓹ ꓠꓵˍ ꓟ ꓡ ꓞꓳ ꓔꓯ ꓪꓴ-ꓢ ꓠꓬ ꓛꓵꓽ ꓔꓴˍ ꓟ ꓔꓯ ꓕꓱ ꓡꓱ ꓡꓳꓸ ꓟꓳˍ ꓥ꓿ ꓠꓬꓲꓸ ꓟꓲ ꓦꓬꓼ ꓠꓬꓲ ꓗꓪ ꓥ ꓟꓲ ꓪ ꓔꓲ ꓔꓯ ꓚꓴꓽ ꓬꓲꓹ ꓖꓶ ꓢꓴ ꓣꓱꓽ ꓬꓰ ꓥ꓿ ꓮ ꓡꓲ ꓕꓲ ꓗꓴꓷꓼ ꓗꓪ ꓟꓲ ꓖꓳ ꓡꓱ ꓥꓳ꓿ ꓮ ꓟꓶ ꓟꓲ ꓠꓯ ꓗꓴꓷꓼ ꓥ ꓕ ꓑꓳꓸ ꓠꓬ ꓪ ꓔꓲ ꓒ ꓕꓲ ꓚꓴꓽ ꓬꓲꓹ ꓖꓶ ꓢꓴ ꓕꓲ ꓑꓷꓼ ꓢ ꓐꓯˍ ꓥ ꓢꓴ ꓥꓳ ꓗꓪ ꓠꓬ ꓢꓯꓼ ꓖꓶ ꓢꓴ ꓙꓳˍ꓿ ꓢꓯꓼ ꓖꓶ ꓢꓴ ꓕꓱ ꓕꓲ ꓟ ꓠꓬ ꓪ ꓔꓲ ꓚꓴꓽ ꓬꓲꓹ ꓟꓽ ꓓꓳ ꓡꓯ ꓕꓯ ꓬꓲ ꓔꓯ ꓪ ꓔꓲ ꓳ ꓕꓱ ꓡꓱ ꓕꓽ ꓙꓳˍ ꓥ ꓟ ꓚꓴꓽ ꓬꓲꓹ ꓖꓶ ꓢꓴ꓿ ꓖꓳ ꓡꓱ ꓟꓲ ꓠꓬꓲꓸ ꓟꓲ ꓡꓳꓽ ꓟꓲ ꓟꓵꓽ ꓗꓪ ꓡꓰ ꓗꓷ ꓡꓰ ꓬꓲ ꓔꓯ ꓚꓴꓽ ꓬꓲꓹ ꓖꓶ ꓢꓴ ꓗꓸ ꓠꓯꓸ ꓢꓲ ꓟꓯ ꓠꓲꓽ ꓒ ꓟ ꓣꓳ ꓬꓰ ꓠꓬ ꓐꓱ ꓫꓵꓽ ꓖꓳ ꓟ ꓐꓴ ꓓꓴ ꓗꓴꓷꓼ ꓐꓲ ꓡꓰ꓿ ꓖꓳ ꓡꓱ ꓟꓲ ꓔꓱ ꓗꓪ ꓪ ꓔꓲ ꓕꓱ ꓕꓲ ꓔꓯ ꓚꓴꓽ ꓬꓲꓹ ꓖꓶ ꓢꓴ ꓠꓬ ꓓ-ꓠꓲ-ꓡꓲ ꓥꓳ ꓐꓯˍ꓿ ꓠꓬꓲꓸ ꓟꓲ ꓗꓴꓷꓼ ꓗꓪ ꓪ ꓔꓲ ꓔꓯ ꓗꓪꓽ ꓫꓵꓽ ꓢꓴ ꓚꓴꓽ ꓬꓲꓹ ꓖꓶ ꓢꓴ ꓠꓬ ꓙꓲˍ ꓟ ꓡ ꓞꓳ ꓪꓴꓸ ꓠꓶꓸ ꓕꓯˍ ꓟ ꓡ ꓞꓳ ꓬꓲ ꓠꓽ ꓗ ꓞꓳ ꓛꓲꓽ ꓞꓳ ꓐꓬ ꓔꓯ ꓠꓬ ꓞꓳ ꓛꓲꓽ ꓞꓳ ꓐꓬ ꓔꓯ ꓠꓬ ꓮꓽ ꓟ ꓟꓲ ꓟꓽ ꓠꓵ ꓥ꓿ ꓖꓳ ꓡꓱ ꓐꓰ ꓬꓲ ꓔꓯ ꓪꓴ-ꓢ ꓡꓰ ꓛꓵꓽ ꓔꓴ ꓔꓬ ꓪ ꓔꓲ ꓔꓯ ꓟꓲ ꓛꓵꓽ ꓪ ꓔꓲ ꓥ ꓟꓲ ꓛꓵꓽ ꓔꓴ ꓔꓬ ꓕꓯ ꓮ ꓡꓲ ꓗꓷ ꓡꓰ ꓪ꓿ ꓕꓱ ꓗꓪ ꓙꓳ ꓐꓳ ꓵ ꓕꓯ ꓓ-ꓠꓲ-ꓡꓲ ꓕꓳ 6 ꓕꓱ 4 ꓝꓲꓸ ꓗꓪ ꓠꓬꓲ ꓖꓳ ꓕꓯ ꓫꓴ ꓙꓲꓽ ꓒ ꓐꓴ ꓔꓯ ꓙꓵꓽ ꓢꓴ ꓐꓰ ꓫꓴ ꓙꓲꓽ ꓒ ꓐꓴ ꓠꓬ ꓗꓴꓷꓼ ꓫꓵꓽ ꓪꓴꓻ ꓗꓪ ꓐꓰ ꓔꓳꓹ ꓢꓲ ꓓ-ꓠꓲ-ꓡꓲ ꓔꓯ ꓓꓰꓺ ꓠꓹ ꓟ ꓬꓲ ꓑꓶꓸ ꓧꓪ ꓔꓬ ꓡꓳ꓿ ꓖꓳ ꓡꓱ ꓟꓲ ꓓꓰꓺ ꓑꓶꓸ ꓠꓬ ꓖꓳꓼ ꓔ ꓟ ꓮꓸ ꓫꓵ ꓗꓪ ꓟꓲ ꓧꓪ ꓟꓽ ꓟꓳ꓿ ꓮ ꓡꓲ ꓐꓯ ꓠꓬ ꓓ-ꓠꓲ-ꓡꓲ ꓠꓽ ꓦ ꓡꓱ ꓐꓳ ꓓꓻ ꓟ ꓥ ꓢꓲ ꓬꓲ ꓠꓯꓸꓼ ꓗꓪ ꓬꓰ ꓞꓳꓸ ꓡꓰ ꓟ ꓥ ꓠꓬ ꓖꓳꓼ ꓟ ꓧꓪ ꓟꓳ ꓟꓽ ꓓ꓿ ꓚꓳ ꓒꓯꓹ ꓐꓴ ꓣꓳ ꓟꓲ ꓠꓯ ꓗꓪ ꓢꓷꓸ ꓡꓯ ꓕꓯ ꓓꓰꓺ ꓖꓳ ꓠꓽ ꓮ ꓡꓲ ꓟ ꓔꓯ ꓧꓪ ꓟꓳ ꓓ ꓥ꓾ ꓥꓪ ꓔꓯ ꓧꓪ ꓟꓳ ꓓ ꓥ꓾ ꓠꓴ ꓕꓲ ꓣꓳ ꓔꓯ ꓧꓪ ꓟꓳ ꓓ ꓟꓽ ꓢꓷ ꓥ꓿ ꓞꓳ ꓤ ꓐꓯ ꓟ ꓓꓰꓺ ꓖꓳ ꓧꓪ ꓐꓯ ꓧꓪ ꓟꓳ ꓓ ꓫꓬꓼ ꓡꓰ ꓥꓳ꓿ ꓮ ꓡꓲ ꓟ ꓐꓲ ꓜꓲꓼ ꓢꓴ ꓙꓳ ꓕꓱ ꓡꓱ ꓗꓹꓳ꓿ ꓓ-ꓠꓲ-ꓡꓲ ꓔꓯ ꓟꓲ ꓬꓲ ꓔꓯ ꓧꓪ ꓟ ꓠꓬ ꓡꓱ ꓫꓵꓽ ꓐꓯ ꓪꓴ-ꓢ ꓚꓱꓹ ꓪꓴ-ꓢ ꓔꓯ ꓦ ꓡꓱ ꓟ ꓚꓱꓹ ꓗꓪ ꓐꓰ ꓬꓲ ꓒꓲꓼ ꓬꓰ ꓠꓹ ꓟ ꓐꓱ ꓖꓳ ꓡꓱ ꓐꓰ ꓬꓲ ꓒꓲꓼ ꓜꓰꓼ ꓔꓬ ꓐꓷ꓿ ꓖꓳ ꓕꓯ ꓠꓬ ꓡꓰ ꓐꓯ ꓪ ꓔꓲꓳ 7 ꓝꓲꓸ ꓗꓪ ꓠꓬ ꓕꓱ 30 ꓠꓬꓲ ꓠꓯꓸꓼ ꓗꓪ ꓠꓬ ꓠꓴ ꓔꓯ ꓟꓽ ꓥ ꓠꓬ ꓮꓽ ꓟ ꓔꓯ ꓟꓲ ꓪꓴꓸ ꓓꓵ ꓕꓱ ꓟꓽ ꓓ ꓟ ꓙꓵꓽ ꓗ ꓕꓲ ꓟ ꓫꓬꓹ ꓡꓯ꓿ ꓖꓳ ꓢꓲ ꓠꓲ ꓠꓱꓸ ꓐꓯꓼ ꓠꓱ ꓙꓰ ꓔꓯ ꓪꓴꓸ ꓓꓵ ꓕꓱ ꓢꓲ ꓔꓯ ꓠꓬ ꓮ ꓡꓲ ꓐꓯ ꓡꓽ ꓢꓯꓹ ꓐꓬꓱꓼ ꓗꓪ ꓡꓳ ꓗꓷ ꓡꓯ ꓐꓯ ꓮꓸ ꓟꓲ ꓟꓽ ꓞꓲ ꓙꓳ ꓦꓲ ꓓꓴ ꓥꓳ꓿ ꓖꓳ ꓕꓯ ꓠꓬ ꓮ ꓡꓲ ꓬꓰ ꓖꓳ ꓗꓪ ꓥ ꓟꓲ ꓖꓪ ꓙꓱ ꓜꓲꓼ ꓓꓴ ꓗꓪ ꓠꓬ ꓓ-ꓠꓲ-ꓡꓲ ꓥ ꓟꓲ ꓔ ꓔꓬ ꓪ꓿ ꓖꓳ ꓡꓱ ꓟꓲ ꓓ-ꓠꓲ-ꓡꓲ ꓠꓲ ꓟꓸ ꓠꓯꓸ ꓗꓪ ꓙꓳ ꓟ ꓬꓲ ꓮ ꓡꓲ ꓐꓯ ꓠꓲꓹ ꓟ ꓥꓪ ꓟ ꓬꓲ ꓙꓳ ꓒꓵꓽ ꓟ ꓠꓬ ꓪꓴ-ꓢ ꓔꓯ ꓥꓳ꓿ ꓖꓳ ꓟ ꓑꓶꓸ ꓓꓴ ꓕꓱ ꓗꓪ ꓡꓳꓸ ꓠꓬꓲ ꓕꓯ ꓠꓬ ꓓ-ꓠꓲ-ꓡꓲ ꓕꓳ 6 ꓕꓱ 10 ꓝꓲꓸ ꓗꓪ ꓕꓱ ꓡꓱ ꓐꓯ ꓕꓳ ꓪꓽ ꓖꓳ ꓟ ꓔꓯ ꓔꓳꓹ ꓗꓷ ꓟ ꓔꓯ ꓓ-ꓠꓲ-ꓡꓲ ꓢꓷꓸ ꓡꓰ ꓕꓯ ꓬꓲ ꓦꓲ ꓗꓪ ꓬꓲꓼ ꓙꓬ ꓡꓳ꓿ ꓬꓲ ꓜꓳꓻ ꓗꓳꓹ ꓗꓪ ꓟ ꓠꓬꓲ ꓟꓳ ꓒꓲꓼ ꓠꓬ ꓙꓲ-ꓣꓴ-ꓢ-ꓡꓱ ꓔꓯ ꓟꓳꓸ ꓒꓴ ꓞꓹ ꓡꓳ꓿ ꓬꓲ ꓠꓬ ꓧꓶꓸ ꓕꓯ ꓬꓰ ꓗꓷ ꓟ ꓡꓰ ꓐꓰ ꓬꓲ ꓪꓴ-ꓢ ꓟꓲꓽ ꓙꓬ ꓗꓪ ꓛꓲ ꓝꓲꓸ ꓖꓶ ꓢꓲ ꓕꓲ ꓠꓬꓲ ꓢ ꓧꓪꓹ ꓪꓽ ꓘꓴ ꓡꓳ꓿ ꓬꓲꓼ ꓤ ꓠꓬꓲ ꓤ ꓐꓴ ꓕꓱ ꓗꓪ ꓡꓳꓸ ꓠꓬꓲ ꓕꓯ ꓪꓴ-ꓢ ꓔꓯ ꓙꓻ ꓡꓯꓽ ꓘꓳ ꓟ ꓠꓬ ꓮꓸ ꓟꓬꓹ ꓟꓽ ꓞꓲ ꓒꓵꓽ ꓟ ꓟꓲꓽ ꓐꓬꓱꓼ ꓘꓶꓽ ꓥꓳ꓿ ꓟꓸ ꓒ ꓕꓲ ꓣꓳ ꓠꓬ ꓪꓽ ꓘꓴ ꓟ ꓗꓪ ꓠꓬ ꓞꓲꓼ ꓡꓲ ꓟꓶ ꓡꓲ ꓪꓽ ꓘꓴ ꓢꓴ ꓕꓲ ꓣꓳ ꓙꓳ ꓙꓳ꓿ ꓮ ꓡꓲ ꓪꓽ ꓘꓴ ꓐꓯ ꓔ ꓪꓴ-ꓢꓺꓳ ꓡꓳ ꓘꓴꓽ ꓔꓬ ꓟ ꓪꓴ-ꓢ꓾ ꓪꓽ ꓜꓱꓽ ꓔꓬ ꓟ ꓪꓴ-ꓢ꓾ ꓢꓲꓹ ꓘꓴꓽ ꓔꓬ ꓟ ꓪꓴ-ꓢ꓾ ꓮꓸ ꓙꓵ ꓘꓴꓽ ꓔꓬ ꓟ ꓪꓴ-ꓢ꓾ ꓪꓽ ꓜꓱꓽ ꓕꓲ ꓛꓱ ꓔꓬ ꓟ ꓪꓴ-ꓢ꓾ ꓖꓳ ꓛꓱ ꓔꓬ ꓟ ꓪꓴ-ꓢ꓿ ꓬꓲ ꓠꓲ ꓪꓽ ꓘꓴ ꓡ ꓕꓽ ꓠꓽ ꓗꓹ ꓛꓲ ꓠꓲ ꓣꓳ ꓔꓯ ꓡꓰ ꓞꓲꓼ ꓡꓲ ꓟꓶ ꓡꓰ ꓕꓱ ꓡꓱ ꓕꓱ ꓖꓶ ꓡ ꓟ ꓡꓰ ꓕꓱ ꓡꓱ ꓗꓹ ꓐꓯ꓿ ꓓ-ꓠꓲ-ꓡꓲ ꓕꓱ ꓕꓲ ꓣꓳ ꓥ ꓟꓲ ꓪ ꓔꓲ ꓕꓴ ꓪ ꓔꓯ ꓟꓽ ꓒꓵꓽ ꓛꓳˍ ꓟ ꓥ ꓡ ꓐꓯ ꓠ ꓗꓹ ꓥꓳ꓿ ꓖꓳ ꓡꓱˍ ꓟꓲ ꓬꓲ ꓠꓬ ꓠꓱꓸ ꓐꓯꓼ ꓠꓱꓸ ꓙꓰ ꓕꓯꓽ ꓢꓲ ꓪꓴ-ꓢ ꓔꓯ ꓠꓽ ꓐ ꓕꓲ ꓗꓷˍ꓿ ꓠꓱꓸ ꓐꓯꓼ ꓠꓱꓸ ꓙꓰ ꓕꓯꓽ ꓢꓲ ꓪꓴ-ꓢ ꓔꓯ ꓠꓽ ꓐ ꓕꓲ ꓟꓽ ꓓ ꓟꓽ ꓢ ꓙꓻ ꓡꓯꓽ ꓘꓳˍ꓿ ꓕꓱ ꓡꓱ ꓐꓯˍ ꓡꓯ ꓥ꓾ ꓠꓬꓲ ꓟꓳ ꓒꓲꓼ ꓡꓰ ꓒꓴˍ ꓢꓲ ꓐꓯˍ ꓡꓯ ꓟꓽ ꓥ꓿ ꓗꓴ ꓗꓴ ꓠꓯ ꓠꓯ ꓟꓽ ꓬꓰ ꓐꓷ ꓫꓬꓻ ꓫꓬꓻ ꓬꓰˍ ꓐꓷ ꓥ꓿ ꓠꓬꓲ ꓟꓳ ꓒꓲꓼ ꓡꓰ ꓒꓴ ꓢꓲ ꓠꓲ ꓙꓱ-ꓣꓴ-ꓢ-ꓡꓱ ꓔꓯ ꓟꓳ ꓕꓲ ꓠꓬꓲ ꓮ ꓟꓬ ꓧꓪ ꓐꓯˍ ꓢ ꓧꓪ ꓪꓽ ꓘꓴˍ ꓡꓳ ꓐꓯˍ꓿ ꓗꓷ ꓓꓯ ꓥꓪ ꓠꓴꓽ ꓟꓲꓽ ꓡꓯꓸ ꓫꓸ ꓪ ꓕꓲ ꓧꓪ ꓛꓲ ꓪ꓿ ꓮ ꓡꓯ ꓧꓶꓽ ꓒ ꓞꓳ ꓐꓳ ꓒ ꓕꓱ ꓐꓯˍ ꓡ꓾ ꓮ ꓟꓳ-ꓢꓲ ꓡꓰ ꓡ ꓞꓳ ꓔꓯ ꓣꓱꓽ ꓟꓽ ꓓ ꓐꓯˍ꓿ ꓮ ꓡꓲ ꓬꓰ ꓮ ꓡꓲ ꓗꓷ ꓡꓰˍ ꓐꓯ꓿ ꓮ ꓑꓸ ꓪꓽ ꓪꓽ ꓘꓴˍ ꓐꓰ ꓙꓲꓻ ꓙꓳ꓾ ꓮ ꓑꓸ ꓐꓯ ꓪꓽ ꓘꓴˍ ꓐꓰ ꓙꓲꓻ ꓙꓳ꓾ ꓕꓲ ꓠꓬꓲ ꓟ ꓫꓵꓽ ꓧꓪ ꓪꓽ ꓗꓴ ꓕꓽ ꓟꓲꓽ ꓪ ꓬꓰ ꓟꓽ ꓒꓬꓱꓼ ꓕꓱ ꓣꓱꓽ ꓟꓽ ꓠ꓿ ꓖꓳ ꓟ ꓑꓳꓸ ꓓꓴ ꓡꓳ ꓟꓲꓽ ꓟꓵꓽ ꓢꓴ ꓠꓲꓸ ꓐꓯ ꓟꓵꓽ ꓗꓪ ꓔꓬ ꓢꓴ ꓔꓯ ꓕꓱ ꓡꓱ ꓟꓲꓽ ꓬꓲꓻ ꓗꓴꓸ ꓢꓴ ꓔꓯ ꓧꓪ ꓥ ꓕꓱ ꓡꓱ ꓐꓯˍ꓿ ꓖꓳ ꓡꓱ ꓠꓬꓲ ꓓ-ꓠꓲ-ꓡꓲ ꓕꓱ ꓕꓲ ꓣꓳ ꓠꓬ ꓪꓽ ꓘꓴˍ ꓟ ꓠꓯꓸꓼ ꓗꓪ ꓚꓵ ꓚꓵ ꓚꓬꓽ ꓡꓰˍ ꓟ ꓕꓲ ꓣꓳ ꓥ ꓐꓷˍ ꓥ꓿ ꓚꓬꓽ ꓡꓰˍ ꓟ ꓕꓲ ꓣꓳ ꓥꓳ꓿ ꓖꓳ ꓡꓱ ꓠꓬꓲ ꓕꓱ ꓗꓪ ꓐꓯ ꓕꓯ ꓠꓬ ꓬꓲ ꓠꓬ ꓙꓱ-ꓣꓴ-ꓢ-ꓡꓱ ꓕꓱ ꓟ ꓒꓴꓽ ꓔ ꓢꓲ ꓠꓲ ꓠꓲꓹ ꓡꓱꓸ ꓡꓱˍ ꓐꓰ ꓕꓱ ꓡꓱ ꓪꓽ ꓘꓴˍ ꓡꓳ ꓕꓱ ꓡꓱ ꓐꓯˍ꓿ ꓮ ꓡꓲ ꓐꓯ ꓠꓬ ꓙꓲ-ꓣꓴ-ꓢ-ꓡꓱ ꓗꓪ ꓠꓬ ꓪꓴ-ꓢ ꓬꓲ ꓙꓵꓽ ꓠꓬꓲ ꓕꓲ ꓐꓯ ꓢꓰ ꓓꓳ ꓗꓪ ꓪꓴ-ꓢ ꓔꓬ ꓖꓴ ꓪꓴ-ꓢ ꓐꓰ ꓙꓬ ꓡꓯꓽ ꓘꓳ ꓔꓶ ꓥꓳ꓿ ꓖꓳ ꓡꓱ ꓠꓬꓲ ꓠꓬ ꓙꓲ-ꓣꓴ-ꓢ-ꓡꓱ ꓔꓯ ꓟꓳ ꓒꓳꓹ ꓢ ꓠꓬꓲ ꓟꓯꓼ ꓕꓲ ꓠꓬꓲ ꓟ ꓠꓬꓲ ꓟꓲ ꓧꓪ ꓐꓯ ꓮ ꓑ ꓕꓲ ꓐꓯ ꓥꓪ ꓧꓪ ꓐꓯ ꓡ ꓢ ꓧꓪ ꓪꓽ ꓘꓴˍ ꓡꓳ ꓕꓱ ꓡꓱ ꓐꓯ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓔꓯ ꓪꓽ ꓘꓴˍ ꓟ ꓕꓱ ꓟ ꓙ ꓖꓴ ꓞꓳ ꓚꓱꓹ ꓟꓽ ꓙꓳ ꓥ꓾ ꓞꓳ ꓚꓱꓹ ꓟꓽ ꓙꓳ꓿ ꓪꓴ-ꓢ ꓡꓰ ꓣꓳ ꓔꓯ ꓟꓲ ꓡ ꓟ ꓠꓬ ꓬꓲ ꓚꓲ ꓛꓲ ꓕꓽ ꓟꓲ ꓡ ꓥ꓿ ꓪꓽ ꓘꓴˍ ꓟ ꓠꓯꓸꓼ ꓗꓪ ꓣꓳ ꓢ ꓫꓵꓽ ꓙꓽ ꓜꓲꓼ ꓠ ꓔ ꓕꓲ ꓮ ꓟꓶ ꓪꓽ ꓘꓴ ꓮ ꓟꓶ ꓪꓴ-ꓢ ꓡꓰ ꓓꓽ ꓔꓳꓹ ꓖꓶ ꓡ ꓟ ꓖꓶ ꓙꓳˍ ꓐꓷ ꓕꓲ ꓔꓯ ꓥꓳ ꓐꓯ ꓠꓬ ꓬꓲ-ꓡꓲ-ꓬ ꓦꓬꓼ ꓠꓬꓲ ꓗꓪ ꓪꓴ-ꓢ ꓠꓴ ꓟꓲꓽ ꓬꓲ ꓡꓰ ꓐꓯ ꓔꓯ ꓮꓸ ꓔꓳꓸ ꓟ ꓕꓳ ꓞꓰꓻ ꓪ ꓡ ꓔꓯ ꓠꓬ ꓔꓲ ꓖꓴ ꓮꓽ ꓙꓵ ꓐꓬ ꓡꓰ ꓖꓴ꓿ ꓖꓳ ꓡꓱ ꓟꓲ ꓕꓲ ꓧꓪ ꓧꓪ ꓣꓳ ꓪꓽ ꓘꓴ ꓗꓷ ꓠꓯ ꓮꓸ ꓫꓵ ꓚ ꓟꓽ ꓠ ꓥ ꓟꓲ ꓗꓸ ꓠꓯ ꓢꓲ ꓠꓲ ꓮ ꓟꓲ ꓫꓵꓸ ꓟꓲ ꓣꓳ ꓪꓽ ꓘꓴ ꓗꓷ ꓟ ꓪꓴ-ꓢ ꓓꓽ ꓔꓳꓹ ꓖꓶ ꓡ ꓐꓯ ꓡꓯ꓿ ꓖꓳ ꓕꓯ ꓣꓳ ꓚ ꓟꓶ ꓟ ꓖꓶ ꓙꓳ꓿ ꓖꓳ ꓡꓱ ꓟꓲ ꓕꓲ ꓗꓹ ꓬꓲ ꓧꓪ ꓠꓬ ꓮ ꓟꓬ ꓪꓽ ꓘꓴ ꓟꓽ ꓓ ꓔꓳꓹ ꓖꓶ ꓡ꓾ ꓮ ꓟꓬ ꓪꓽ ꓘꓴ ꓟꓽ ꓓ ꓔꓳꓹ ꓖꓶ ꓡ꓾ ꓖꓳ ꓟ ꓠꓯ ꓪꓴ-ꓢ ꓠꓲꓹ ꓡꓶꓽ ꓔꓯ ꓣꓳ ꓕꓱ ꓡꓱ ꓙꓰ ꓠ ꓔ ꓥ꓾ ꓕꓱ ꓡꓱ ꓠ ꓔ ꓥ꓿ ꓖꓳ ꓟ ꓑꓶꓸ ꓓꓴ ꓪꓽ ꓘꓴ ꓟ ꓕꓱ ꓟ ꓠꓬ ꓟꓽ ꓬꓰ ꓟꓽ ꓓ ꓟ ꓥ ꓢꓲ ꓪꓴ-ꓢ ꓐꓰ ꓙꓻ ꓡꓯꓽ ꓘꓳ ꓟ ꓠꓯꓸꓼ ꓗꓪ ꓮꓽ ꓘꓶꓸ ꓣꓳ ꓚꓬ ꓟ ꓥ ꓡꓳ ꓥ꓿ ꓖꓳ ꓡꓱ ꓠꓬꓲ ꓠꓬꓲꓸ ꓟꓲ ꓪꓴ-ꓢ ꓤ ꓠꓱ ꓐꓴ ꓪꓴ-ꓢ ꓦ ꓡꓱ ꓢꓲ ꓮ ꓟꓬ ꓟꓽ ꓞꓲ ꓘꓶꓻ ꓡꓶꓽ ꓢ ꓟ ꓕꓱ ꓟ ꓠꓬ ꓪꓴ-ꓢ ꓔꓯ ꓦ ꓡꓱ ꓟ ꓬꓰ-ꓢꓴ ꓔꓯ ꓦ ꓡꓱ ꓟ ꓚꓱꓹ ꓕꓱ ꓟ ꓑꓶꓸ ꓓꓴ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓮ ꓡꓲ ꓕꓲ ꓣꓳ ꓥ ꓟꓲ ꓮ ꓡꓲ ꓐꓯ ꓪꓴ-ꓢ ꓟꓲ ꓔꓯ ꓘꓴˍ ꓟ ꓠꓬ ꓟꓲ ꓠꓯ ꓡ ꓞꓳ ꓠꓹ ꓟꓬ ꓟꓽ ꓞꓲ ꓟꓽ ꓗꓹ ꓛꓲ ꓠꓯ ꓞꓲꓽ ꓟ ꓗꓪ ꓔꓬ ꓢꓴ ꓠꓬ ꓠꓬꓲ ꓟꓳꓻ ꓓꓴ ꓔꓯ ꓟꓽ ꓗꓹ ꓛꓲ ꓕꓱ ꓡꓱ ꓐꓯˍ ꓡꓳ ꓥ꓿ ꓖꓳ ꓡꓱ ꓠꓬꓲ ꓣꓳ ꓪꓴ-ꓢ ꓤ ꓠꓲ ꓐꓴ ꓕꓲ ꓣꓳ ꓡꓰ ꓕꓲ ꓣꓳ ꓠꓬ ꓣꓳ ꓔꓯ ꓪꓴ-ꓢ ꓚꓱꓹ ꓗꓪ ꓐꓰ ꓘꓶꓻ ꓡꓶꓽ ꓟ ꓕꓱ ꓟ ꓠꓬ ꓮ ꓟꓬ ꓟꓽ ꓞꓲ ꓣꓳ ꓔꓯ ꓮ ꓡꓲ ꓐꓯ ꓘꓶꓻ ꓡꓶꓽ ꓢ ꓟ ꓕꓲ ꓫꓵꓽ ꓥꓳ꓿ ꓮ ꓡꓲ ꓐꓯ ꓢꓲ ꓡꓲ ꓟ ꓜꓴ ꓦ ꓡꓱ ꓢꓴ ꓙꓳ꓾ underground church ꓕꓲ ꓐꓯ꓿ ꓬꓲ ꓪꓽ ꓠꓬ ꓢꓲ ꓒꓽ ꓡꓰ ꓟꓽ ꓝꓲ ꓧꓳ ꓕꓱ ꓡꓱ ꓦ ꓡꓱ ꓢꓴ ꓕꓲ ꓣꓳ ꓙꓳ꓿ ꓬꓲ ꓪꓽ ꓡꓰ ꓐꓯ ꓐꓯ ꓕꓯ ꓠꓬꓲ ꓮ ꓡꓲ ꓥ ꓟꓲ ꓗꓸ ꓧꓪ ꓟ ꓐꓱ ꓓꓴꓽ ꓟ ꓡꓴꓽ ꓠꓬꓲ ꓟ ꓟꓽ ꓙꓳ ꓠꓬ ꓦ ꓡꓱ ꓢꓴ ꓚꓲ ꓟꓽ ꓥ ꓐꓯ꓿ ꓮ ꓡꓲ ꓐꓯ ꓠꓲꓹ ꓫꓵ ꓬꓲ ꓪꓽ ꓠꓬ ꓢꓲ ꓡꓲ ꓐꓰ ꓪꓽ ꓘꓴ ꓟ ꓐꓴ ꓓꓴ ꓢꓲ ꓒꓽ ꓟ ꓤ ꓐꓴ ꓮ ꓕꓯ ꓟꓲ ꓬꓲ ꓪꓽ ꓔꓯ ꓐꓱ ꓓꓴꓽ ꓗꓷ ꓢꓰꓼ ꓗꓷ ꓢꓴ ꓡꓱ ꓮꓽ ꓘꓶ ꓕꓱ ꓡꓱ ꓙꓳ꓿ ꓢꓲ ꓒꓽ ꓬꓰ-ꓢꓴ ꓟꓲ ꓑꓶꓸ ꓓꓴ ꓮꓽ ꓟꓬꓹ ꓫꓵꓽ ꓔꓳ ꓙꓳ꓿ ꓮ ꓟꓶ ꓕꓱ ꓗꓪ ꓓ-ꓠꓲꓹ-ꓡꓲ ꓥ ꓟꓲ ꓪꓴ-ꓢ ꓟꓲ ꓑꓶꓸ ꓓꓴ ꓬꓲ ꓔꓯ ꓕꓱ ꓡꓱ ꓗꓷ ꓡꓰ ꓝꓲ ꓫꓵꓽ ꓥꓳ꓿ ꓗꓳ ꓡꓳ ꓡ ꓟ ꓞꓲ ꓘꓳꓼ ꓟꓲꓽ ꓚꓬꓹ ꓥꓪ ꓠꓴ ꓟꓲꓽ ꓡꓳ ꓗꓪ ꓙꓰ ꓪ꓿ ꓮ ꓕꓯ ꓠꓴ ꓟꓲꓽ ꓡꓳ ꓗꓪ ꓙꓰ ꓕꓯ ꓖꓳ ꓗꓪ ꓗꓳꓹ ꓢ ꓗꓪ ꓫꓳꓸ ꓡ ꓐꓱ ꓞꓳ ꓘꓹ ꓕꓲ ꓟ ꓙꓳ ꓥ꓿ ꓮ ꓕꓯ ꓫꓳꓸ ꓡ ꓞꓳ ꓘꓹ ꓕꓲ ꓟ ꓠꓯꓸꓼ ꓗꓪ ꓠꓬ ꓞꓳ ꓟꓳꓽ ꓟꓸ ꓒ ꓘꓳ ꓡꓰ ꓠꓲꓹ ꓣꓳ ꓐꓯˍ ꓟ ꓕꓲ ꓪꓽ ꓙꓳ꓿ ꓦꓬꓼ ꓠꓬꓲ ꓖꓳ ꓟ ꓠꓯꓸꓼ ꓗꓪ ꓬꓲ ꓤ ꓖꓴ ꓡꓯꓸ ꓤ ꓗꓹ ꓟ ꓦꓬꓼ ꓠꓬꓲ ꓠꓯꓸꓼ ꓗꓪ ꓮ ꓟꓬ ꓟꓽ ꓞꓲ ꓦ ꓡꓱ ꓞꓲ ꓡꓰ ꓘꓶꓻ ꓡꓶꓽ ꓟ ꓕꓲ ꓝꓲ ꓗꓷ ꓡꓰꓳ ꓕꓱ ꓡꓱ ꓐꓯˍ꓿ ꓖꓳ ꓕꓯ ꓠꓬ ꓮ ꓡꓲ ꓬꓰ ꓬꓲ ꓪꓽ ꓔꓯ ꓧꓳꓽ ꓩꓴ ꓡ ꓢꓲ ꓠꓲ ꓙꓳ ꓟꓲ ꓛꓬ ꓗꓪ ꓡꓱꓼ ꓙꓲ ꓢꓲ ꓠꓲ ꓮ ꓡꓲ ꓐꓯ ꓬꓰ ꓝꓴꓲ ꓫꓵꓽ ꓐꓯˍ ꓡꓯ ꓥ꓿ ꓪ ꓟ ꓚꓬꓴ ꓝꓲ ꓚꓬꓴ ꓝꓲ ꓞꓳ ꓤ ꓟ ꓫꓵꓻ ꓐꓯ ꓕꓲ ꓕꓳ ꓔꓲ ꓩꓴ ꓮ ꓡꓳ 20 ꓘꓳꓼ ꓗꓷ ꓡꓰ ꓕꓯ ꓬꓲ ꓠꓲꓹ ꓟ ꓐꓬ ꓡꓯ ꓟ ꓐꓬ ꓡꓰ ꓓꓳ ꓡ ꓕꓯ ꓟꓬ ꓢꓶꓽ ꓡꓰ ꓟꓽ ꓙꓲ ꓡꓰꓳ꓿ ꓖꓳ ꓡꓱ ꓟꓲ ꓬꓲ ꓠꓲꓹ ꓟ ꓐꓬ ꓡꓯ ꓟ ꓐꓬ ꓡꓰ ꓬꓲ ꓠꓬ ꓕꓶꓻ ꓕꓶꓻ ꓐꓰ ꓪꓴ-ꓢ ꓐꓰ ꓪꓴꓽ ꓫꓱꓽ ꓡꓳ ꓢꓲ ꓧꓪꓽ ꓗꓳ ꓓꓱꓽ ꓟꓲ ꓡꓳ ꓬꓰ ꓟ ꓥꓳ꓿ ꓖꓳ ꓠꓲꓹ ꓠꓵ ꓟ ꓬꓲꓼ ꓤ ꓠꓬꓲ ꓤ ꓐꓴ ꓕꓲ ꓗꓪ ꓡꓳꓸ ꓠꓬꓲ ꓕꓯ ꓓ-ꓠꓲꓹ-ꓡꓲ ꓔꓯ ꓟꓲ ꓬꓲ ꓔꓯ ꓜꓰꓼ ꓓꓵꓽ ꓡ ꓟ ꓕꓱ ꓟ ꓠꓬ ꓦ ꓡꓱ ꓚꓱꓹ ꓟ ꓑꓶꓸ ꓓꓴ ꓪꓴ-ꓢ ꓚꓱꓹ ꓑꓶꓸ ꓓꓴ ꓥꓳ꓿ ꓖꓳ ꓕꓯ ꓠꓬ 32 ꓠꓯꓸꓼ ꓗꓪ ꓮꓽ ꓟ ꓔꓯ ꓪꓴꓸ ꓓꓵ ꓕꓱ ꓥ ꓟꓲ ꓖꓳ ꓟ ꓔꓯ ꓠꓬ ꓮ ꓡꓲ ꓥ ꓟꓲ ꓡꓽ ꓢꓯꓹ ꓐꓱ ꓗꓪ ꓗꓷ ꓥꓳ ꓐꓯ ꓕꓯ ꓗꓷ ꓠ ꓔꓲ ꓗꓷ ꓡꓰ ꓐꓷˍ ꓥ꓾ ꓗꓷ ꓠ ꓗꓷ ꓡꓰꓳ ꓥ꓿ ꓖꓳ ꓕꓯ ꓠꓬ ꓓ-ꓠꓲꓹ-ꓡꓲ ꓔꓯ ꓠꓬ ꓡꓽ ꓢꓯꓹ ꓐꓱ ꓗꓪ ꓡꓳ ꓗꓷꓳ꓿ ꓮ ꓡꓲ ꓗꓷ ꓡꓰ ꓪ꓿ ꓡꓽ ꓢꓯꓹ ꓕꓱ ꓟ ꓬꓲ ꓔꓯ ꓟꓽ ꓜꓽ ꓐꓯˍ ꓡꓯ꓿ ꓮ ꓘꓶꓸ ꓓꓵꓽ ꓙꓽ ꓟꓶ ꓥꓪ ꓡꓽ ꓢꓯꓹ ꓜꓽ ꓟꓽ ꓖꓬ ꓕꓲ ꓫꓬꓼ ꓙꓳˍ ꓥ ꓢꓲꓽ ꓘꓬꓼ ꓐꓯˍ ꓟ ꓢꓯ꓿ ꓕꓲ ꓬꓲ ꓗꓳꓹ ꓓꓵ ꓬꓲ ꓗꓳꓹ ꓓꓵ ꓙꓳˍ ꓟ ꓠꓴ ꓮ ꓡꓲ ꓐꓯˍ ꓬꓲ ꓗꓳꓹ ꓓꓵ ꓕꓲ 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 ꓥ꓿ ꓬꓲ ꓮ ꓡꓲ ꓡꓰ ꓜꓽ ꓟꓽ ꓗꓴꓸ꓾ ꓕꓲ ꓡꓲ ꓒꓳꓹ ꓡꓰ ꓗꓴ ꓡꓳ ꓗꓷ ꓪ꓾ ꓕꓲ ꓡꓲ ꓒꓳꓹ ꓡꓰ ꓗꓴ ꓡꓳ ꓗꓷ ꓪ ꓬꓲ ꓜꓽ ꓟꓽ ꓗꓴꓸ꓿ ꓖꓳ ꓡꓱˍ ꓟꓲ ꓡꓽ ꓢꓲ ꓠꓬꓲ ꓠꓱꓸ ꓐꓯꓼ ꓠꓱꓸ ꓙꓲ ꓟ ꓔꓯ ꓠꓴ ꓕꓽ ꓢꓲ ꓔꓬ꓿ ꓜꓽ ꓓꓴ ꓥ ꓢꓲ ꓠꓴ ꓕꓽ ꓢꓳꓸ ꓔꓬ꓿ ꓠꓴ ꓮ ꓣꓱꓽ ꓕꓲ ꓟ ꓡꓳ ꓗꓷ ꓗꓷ ꓔ ꓖꓴ ꓡꓰˍ ꓥꓳ꓿ ꓮꓸ ꓠꓬꓲ ꓕꓲ ꓟ ꓡꓳ ꓗꓷ ꓗꓷ ꓡꓰˍ ꓥꓳ꓿ ꓖꓳ ꓠꓬꓲ ꓟꓲ ꓕꓲ ꓗꓪ ꓓ-ꓠꓲꓹ-ꓡꓲ ꓕꓱ ꓕꓲ ꓣꓳ ꓔꓯ ꓡꓳ ꓗꓷ ꓓꓻ ꓡꓰ ꓗꓷ ꓡꓰ ꓪ꓿ ꓟꓽ ꓜꓽ ꓐꓯˍ ꓟ ꓥ ꓕꓲ ꓮ ꓡꓲ ꓗꓷ ꓡꓰ꓿ ꓡꓽ ꓢꓯꓹ ꓮ ꓡꓲ ꓐꓯ꓾ ꓡꓽ ꓢꓯꓹ ꓟꓷꓽ ꓠꓷꓹ ꓔꓯ ꓮ ꓡꓲ ꓐꓯ꓾ ꓪꓴ-ꓢ ꓝꓲꓸ ꓩꓴ ꓗꓷꓳ ꓐꓯ꓿ ꓥꓪ ꓐꓯ ꓠꓬꓲ ꓪꓴ-ꓢ ꓠꓬ ꓟꓷꓽ ꓠꓷꓹ ꓔꓯ ꓮ ꓡꓲ ꓟꓽ ꓞꓲ ꓬꓲ ꓡꓯꓼ ꓫꓵ ꓤ ꓡꓰ ꓠꓲꓹ ꓟ ꓡꓰ ꓬꓲ ꓐꓬꓱꓽ ꓤ ꓡꓰ ꓮꓽ ꓙꓵ ꓪꓴ-ꓢ ꓠꓬ ꓮ ꓡꓲ ꓡꓶꓸ ꓑ ꓗꓷ ꓡꓰ ꓟꓽ ꓢꓷ ꓪ꓿ ꓕꓲ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓬꓰˍ ꓟ ꓓꓵꓽ ꓙ ꓟꓶ ꓟ ꓕꓱ ꓟ ꓠꓬ ꓮꓽ ꓘꓶꓸ ꓓꓵꓽ ꓙ ꓟꓶ ꓓꓴ ꓥꓳ꓿ ꓓ-ꓠꓲ-ꓡꓲ ꓠꓬ ꓡꓽ ꓢꓯꓹ ꓐꓬꓱꓼ ꓗꓪ ꓗꓷ ꓡꓰ ꓥ ꓟꓲ ꓬꓲ ꓔꓯ ꓪꓴ-ꓢ ꓔ ꓙ ꓥ꓿ ꓖꓳ ꓡꓱ ꓠꓬꓲ ꓬꓲ ꓔꓯ ꓘꓶꓻ ꓡꓶꓻ ꓕꓲ ꓜꓴꓻ ꓟ ꓬꓲ ꓔꓯ ꓟꓬ ꓜꓲꓽ ꓔꓳꓹ ꓕꓲ ꓜꓴꓻ ꓟ ꓠꓬꓲ ꓕꓲ ꓧꓪꓹ ꓮ ꓐꓯ ꓮ ꓡꓲ ꓥ꓿ ꓖꓳ ꓟꓬ ꓜꓲꓽ ꓔꓳꓹ ꓕꓲ ꓠꓴ ꓟꓽ ꓥ ꓥ ꓕꓱ ꓡꓱ ꓠꓬꓲ ꓖꓳ ꓠꓴ ꓔꓯ ꓐꓱ ꓫꓬ ꓟꓽ ꓥ꓿ ꓮ ꓡꓲ ꓠꓬꓲ ꓡꓱ ꓖꓳ ꓗꓪ ꓬꓲ ꓔꓯ ꓘꓶꓻ ꓡꓶꓻ ꓕꓲ ꓜꓴꓻ ꓟ ꓕꓲ ꓧꓪꓹ ꓡꓳ ꓶ ꓕꓯ ꓙꓳˍ ꓟꓲ ꓛꓬ ꓞꓲ ꓠꓬꓲ ꓟꓽ ꓟꓳꓻ ꓐꓯˍ ꓡꓰ ꓘꓶꓻ ꓡꓰ ꓔꓷꓹ ꓢꓴ ꓠꓬ ꓮꓽ ꓙꓵ ꓡꓱꓸꓼ ꓙꓽ ꓖꓴ ꓡꓰꓳ ꓐꓯˍ꓿ ꓕꓱ ꓟ ꓪꓴ-ꓢ ꓟꓽ ꓬꓰˍ ꓟꓽ ꓬꓰˍ ꓪꓴꓸ ꓕꓲ ꓑꓹ ꓜꓲ ꓦꓲ ꓟꓶꓽ ꓢꓲ ꓜꓽ ꓫꓵꓽ ꓟꓽ ꓥ ꓡꓯ꓿ ꓪꓴ-ꓢ ꓤ ꓠꓱ ꓔꓯ ꓫꓬꓻ ꓙ ꓟ ꓔꓯ ꓕꓱ ꓡꓱ ꓡꓳꓸ ꓟꓳ ꓥ꓿ ꓖꓳ ꓟ ꓑꓶꓸ ꓓꓴ ꓓ-ꓠꓲ-ꓡꓲ ꓠꓬ ꓪꓽ ꓘꓴˍ ꓟ ꓠꓯꓸꓼ ꓗꓪ ꓠꓲꓹ ꓡꓱ ꓢꓴ ꓚꓬꓼ ꓡꓰ ꓢꓴ ꓕꓲ ꓣꓳ ꓥꓳ꓿ ꓖꓳ ꓠꓲꓹ ꓠꓵˍ ꓟ ꓬꓲꓼ ꓤ ꓠꓬꓲ ꓤ ꓐꓴ ꓣꓳ ꓡꓰ ꓪꓽ ꓘꓴˍ ꓟ ꓠꓯꓸꓼ ꓗꓪ ꓣꓳ ꓚꓬꓼ ꓡꓰˍ ꓡ꓿ ꓙꓲˍ ꓟ ꓠꓯꓸꓼ ꓗꓪ ꓟꓲꓽ ꓬꓰ ꓠꓹ ꓟ ꓣꓳ ꓚꓬꓼ ꓡꓰˍ ꓡ꓿ ꓮꓽ ꓟꓬꓹ ꓧꓪꓸ ꓔꓯ ꓣꓳ ꓥ ꓟꓲ ꓬꓲ ꓫꓵꓹ ꓙꓲꓽ ꓚꓬꓼ ꓡꓰˍ ꓟ ꓙꓳˍ ꓥꓳ꓿ ꓖꓳ ꓡꓱˍ ꓟꓲ ꓪꓴ-ꓢ ꓐꓰ ꓙꓻ ꓡꓯꓽ ꓘꓳˍ ꓟ ꓠꓬ ꓣꓳ ꓠꓬ ꓕꓻ ꓠꓽ ꓗꓷ ꓝꓲ ꓡꓯ꓾ ꓣꓳ ꓠꓯꓸꓼ ꓗꓪ ꓚꓬꓼ ꓡꓰ ꓝꓲ ꓡꓯ ꓐꓰ ꓕꓱ ꓡꓱ ꓐꓯ ꓠꓲꓹ ꓫꓵˍ ꓟ ꓥ ꓡꓳ꓿ ꓥ ꓕꓲ ꓧꓪꓹ ꓙꓳ ꓕꓯ ꓠꓬ ꓬꓲ ꓪꓴꓸ ꓟ ꓘꓴ ꓜꓲ ꓞꓳ ꓠꓯꓸꓼ ꓗꓪ ꓝꓲ ꓓꓴ ꓐꓴ ꓠꓬ ꓪꓴ-ꓢ ꓟꓲꓽ ꓬꓰ ꓔꓬ꓾ ꓢꓲ ꓒꓽ ꓬꓰ-ꓢꓴ ꓐꓱ ꓶ ꓢꓷꓸ ꓙ ꓟꓳ ꓙ ꓔꓬ꓿ ꓗꓳꓸ ꓕꓯ ꓠꓬ ꓮ ꓡꓲ ꓗꓷ ꓡꓰꓳ꓿ ꓝꓲ ꓓꓴ ꓕꓳ ꓡꓲ ꓕꓱ ꓗꓪ ꓐꓳ ꓔ ꓞꓳ ꓪꓴꓽ ꓞꓳ ꓔꓲ ꓐꓴ ꓡ ꓢꓲ ꓠꓲ ꓦꓰꓼ ꓕꓱ ꓡꓱ ꓗꓪ ꓐꓳ ꓠꓬ ꓬꓰ-ꓢꓴ ꓟꓲ ꓑꓶꓸ ꓓꓴ ꓠꓬ ꓢꓷꓸ ꓙ ꓟꓳ ꓙ ꓟꓽ ꓓ꓾ ꓟꓸ ꓟꓲ ꓖꓶ ꓟꓸ ꓟꓽ ꓓ ꓐꓯ ꓕꓽ ꓡꓰ ꓐꓯˍ꓿ ꓥꓪ ꓠꓴꓽ ꓟꓳꓻˍ ꓟ ꓥꓪ ꓠꓴꓽ ꓑ ꓙꓽˍ ꓟ ꓠꓬ ꓥꓪ ꓠꓴꓽ ꓠꓬ ꓟꓽ ꓐꓯ ꓟꓽ ꓓ ꓐꓯˍ ꓫꓵ꓿ ꓮꓸ ꓫꓵ ꓥꓪ ꓕꓲ ꓜꓴꓻ ꓟ ꓠꓬꓲ ꓢꓷꓸ ꓫꓵ ꓬꓲ ꓪꓽ ꓙꓲꓽ ꓪꓽ ꓟ ꓗꓪ ꓛꓳˍ ꓮ ꓡꓲ ꓫꓵꓽ ꓥ꓿ ꓬꓲ ꓪꓽ ꓚ ꓟꓲꓽ ꓔꓯ ꓚꓵꓸ ꓚ ꓠꓬꓲ ꓕꓽ ꓡꓰ ꓐꓯˍ꓿ ꓕꓱ ꓕꓲ ꓜꓴꓻ ꓟ ꓠꓬ ꓕꓳ ꓶ ꓢꓲ ꓢꓴ ꓟꓽ ꓥ ꓐꓯˍ ꓥ꓿ ꓟꓸ ꓟꓲ ꓗꓸ ꓞꓲꓽ ꓢ ꓐꓯˍ ꓬꓲ ꓮ ꓡꓲ ꓗꓷ ꓡꓰꓳ꓿ ꓖꓳ ꓡꓱ ꓥ ꓟꓲ ꓬꓲ ꓪꓽ ꓠꓬ ꓥꓪ ꓢꓲ ꓒꓽ ꓥ ꓟꓲ ꓬꓲ ꓪꓽ ꓠꓬ ꓡꓰ ꓐꓯ ꓢꓲ ꓒꓽ ꓬꓰ-ꓢꓴ ꓙꓲ-ꓢꓴ ꓔꓯ ꓔ ꓗꓷꓳ ꓐꓯ꓿ ꓖꓶ ꓠꓬꓲ ꓤ ꓠꓬꓲ ꓤ ꓐꓴ ꓠꓬꓲ ꓟꓲ ꓣꓳ ꓠꓬ ꓢꓲ ꓒꓽ ꓬꓰ-ꓢꓴ ꓔꓯ ꓔ ꓢꓴ ꓡꓰ ꓮ ꓡꓲ ꓥ ꓪ꓿ ꓣꓳ ꓠꓲꓹ ꓟ ꓡꓰ ꓗꓹ ꓑꓶꓸ ꓔꓶꓸ ꓠꓶꓸ ꓠꓶꓸ ꓗꓹ ꓔꓯ ꓔꓯ ꓗꓹ ꓣꓳ ꓪꓽ ꓠꓬꓲ ꓟ ꓢꓲ ꓒꓽ ꓬꓰ-ꓢꓴ ꓕꓲ ꓣꓳ ꓔꓯ ꓣꓳ ꓔ ꓔꓬ ꓟ ꓐꓴ ꓓꓴ ꓣꓳ ꓥ ꓟꓲ ꓮꓸ ꓫꓵ ꓥ ꓟꓲ ꓫꓵ ꓫꓬ ꓣꓳ ꓪ ꓥ ꓢꓲ ꓢꓲ ꓮ ꓕꓲ ꓡꓰ ꓣꓳ ꓪ ꓫꓵ ꓥꓳ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓪꓴ-ꓢ ꓐꓰ ꓙꓻ ꓡꓯꓽ ꓘꓳˍ ꓟ ꓗꓪ ꓠꓲꓹ ꓡꓱ ꓢꓴ ꓬꓲꓼ ꓡꓯ ꓥ꓿ ꓪꓴ-ꓢ ꓐꓰ ꓙꓻ ꓡꓯꓽ ꓘꓳˍ ꓟ ꓗꓪ ꓣꓱꓽ ꓠꓬ ꓕꓽ ꓠꓽ ꓗꓷ ꓡꓰ ꓚꓽ ꓡꓰ ꓝꓲ ꓡꓯ ꓐꓯˍ ꓟ ꓥ ꓡꓳ ꓥ꓿ ꓠꓬꓲꓸ ꓟꓲ ꓮꓽ ꓟꓲ ꓫꓵꓻ ꓟꓲ ꓕꓽ ꓗꓳ ꓡꓳ ꓡ ꓟ ꓠꓽ ꓠꓬꓲꓽ ꓠꓬꓲ ꓗꓪ ꓮꓸ ꓫꓵ ꓕꓲ ꓟ ꓠꓴ ꓪꓽ ꓚ ꓪ ꓕꓲ ꓟꓲ ꓠꓯ ꓡꓱꓸꓼ ꓗꓪ ꓬꓲ ꓢꓯꓼ ꓕꓲ ꓟ ꓓꓳꓻ ꓡꓰ ꓠꓴ ꓪꓽ ꓮꓽ ꓟ ꓔꓳꓹ ꓜꓳꓽ ꓪ꓿ ꓠꓴ ꓪꓽ ꓩꓴ ꓗꓪ ꓬꓲ ꓢꓯꓼ ꓑ ꓙꓽ ꓢꓴ ꓐꓯ ꓕꓯ ꓠꓬ ꓟꓬꓱ ꓫꓱ ꓬꓲ ꓢꓯꓼ ꓐꓽ ꓙꓳ꓿ ꓕꓲ ꓐꓱ ꓮꓽ ꓟꓽ ꓢꓲ ꓕꓽ ꓘꓶꓸ ꓙꓳ ꓡꓳ ꓥ ꓔꓲ ꓡꓲ ꓔꓲ ꓡꓲ ꓮꓸ ꓫꓵ ꓟꓶˍ ꓟꓽ ꓢꓲ ꓕꓯ ꓒ ꓟ ꓡꓰ ꓜꓽ ꓠꓬꓲˍ ꓙꓳ꓿ ꓟꓵꓽ ꓓꓵ ꓫꓬꓹ ꓙꓲꓽ ꓘꓶꓻ ꓡ ꓕꓯ ꓮ ꓡꓲ ꓐꓯ ꓢꓷꓸ ꓝꓲ ꓓꓴ ꓕꓱ ꓡꓱ ꓬꓰˍ ꓐꓯˍ꓿ ꓖꓳ ꓟ ꓠꓽ ꓕꓲ ꓧꓪꓹ ꓡꓰ ꓥ꓿ ꓠꓬꓲꓸ ꓟꓲ ꓣꓳ ꓪꓴ-ꓢ ꓤ ꓠꓱ ꓟ ꓠꓬ ꓪꓴ-ꓢ ꓐꓰ ꓙꓻ ꓡꓯꓽ ꓘꓳ ꓟ ꓠꓬ ꓮ ꓕꓯꓽ ꓟꓶ ꓕꓯ ꓥ꓿ ꓮ ꓕꓯꓽ ꓟꓶ ꓕꓯ ꓣꓳ ꓚꓬꓹ ꓡꓰ ꓝꓲ ꓙꓳ ꓙꓳˍ ꓥ꓿ ꓖꓳ ꓡꓱ ꓠꓬꓲ ꓣꓳ ꓠꓬ ꓪꓴ-ꓢ ꓤ ꓠꓱ ꓐꓴ ꓠꓬ ꓙꓲˍ ꓟ ꓠꓯꓸꓼ ꓗꓪ ꓚꓬꓹ ꓡꓰ ꓝꓲ꓿ ꓪꓴ-ꓢ ꓔꓯ ꓣꓱꓽ ꓙˍ ꓟ꓾ ꓪꓴ-ꓢ ꓔꓯ ꓔꓲ ꓖꓶˍ ꓟ꓾ ꓪꓴ-ꓢ ꓔꓯ ꓫꓱꓸ ꓖꓶˍ ꓟ꓿ ꓠꓴ ꓕꓲ ꓗꓪ ꓪꓽ ꓣꓱꓽ ꓔꓯ ꓠꓴ ꓪꓴ-ꓢ ꓔꓯ ꓫꓱꓸ ꓖꓶ ꓟꓽ ꓓ ꓐꓯ ꓡ ꓠꓬ ꓣꓳ ꓮ ꓡꓲ ꓠꓹ ꓔ ꓠꓲꓹ ꓟ ꓟ ꓐꓰ ꓛꓱꓽ ꓒꓯꓹ ꓟ ꓖꓲ ꓖꓲ ꓤꓲ ꓡꓰ ꓠꓹ ꓟ ꓠꓸ ꓡ ꓗꓹ ꓫꓱꓸ ꓖꓶˍ ꓟ꓿ ꓠꓴ ꓕꓽ ꓫꓱꓸ ꓖꓶ ꓐꓯ ꓔꓯ ꓟꓷꓽ ꓠꓷꓹ ꓞꓲꓼ ꓡꓯ ꓡꓰ ꓚꓱ ꓒꓯꓹ ꓟ ꓡꓱꓻ ꓡꓱ ꓢꓲ ꓠꓲꓹ ꓟ ꓣꓳ ꓫꓱꓸ ꓖꓶ ꓐ ꓡ꓿ ꓮꓸ ꓫꓵ ꓐꓴ ꓓꓴ ꓪꓴ-ꓢ ꓔꓯ ꓠꓲꓹ ꓠꓵˍ ꓟ ꓡ ꓞꓳ ꓠꓬꓲ ꓟꓽ ꓫꓱꓸ ꓖꓶ ꓟꓽ ꓓ ꓥ꓾ ꓟꓽ ꓫꓱꓸ ꓖꓶ ꓟꓽ ꓓ꓿ ꓝꓮꓲ ꓠꓬꓲ ꓪꓴ-ꓢ ꓐꓰ ꓙꓻ ꓡꓯꓽ ꓘꓳˍ ꓟ ꓠꓬ ꓟꓽ ꓬꓰ ꓟꓽ ꓓ꓿ ꓣꓳ ꓠꓲꓹ ꓟ ꓗꓪ ꓮꓸ ꓫꓵ ꓛꓳˍ ꓖꓳ ꓟ ꓣꓳ ꓓꓳ ꓡ ꓥꓳ ꓕꓱ ꓡꓱ ꓐꓯˍ꓿ ꓖꓳ ꓡꓱ ꓠꓬꓲ ꓣꓳ ꓥ ꓟꓲ ꓓ-ꓠꓲ-ꓡꓲ ꓡꓰ ꓐꓰ ꓪꓽ ꓘꓴˍ ꓟ ꓗꓪ ꓚꓬꓽ ꓡꓰ ꓢꓴ ꓬꓲꓻ ꓒꓬꓱꓼ ꓡ ꓝꓲ ꓡꓯ ꓐꓰ ꓕꓱ ꓡꓱ ꓢꓯꓼ ꓖꓶ ꓠꓲꓹ ꓫꓵˍ ꓟ ꓥ ꓡꓳ꓿ ꓠꓬꓲ ꓘꓶꓻ ꓕꓲ ꓘꓶꓻ ꓗꓪ ꓠꓬ ꓣꓳ ꓚꓬꓽ ꓡꓰ ꓝꓲ ꓙꓴꓽ ꓙꓳˍ ꓟ ꓠꓬ ꓪꓴ-ꓢ ꓐꓯ ꓘꓶꓽ ꓢꓴˍ ꓟ ꓗꓪ ꓚꓬꓽ ꓡꓰ ꓝꓲ ꓡꓯ ꓐꓰ ꓕꓱ ꓡꓱ ꓢꓯꓼ ꓖꓶ ꓠꓲꓹ ꓫꓵ ꓥ ꓥ꓿ ꓪꓴ-ꓢ ꓐꓯ ꓘꓶꓽ ꓠꓬ ꓣꓳ ꓐꓱ ꓶ ꓦ ꓜꓽ ꓓꓴ ꓥ꓿ ꓣꓳ ꓔꓯ ꓪꓴꓽ ꓡ ꓝꓲ꓾ ꓣꓳ ꓔꓯ ꓔ ꓙ ꓓꓴ ꓥꓳ꓾ ꓣꓳ ꓜꓲ ꓔꓯ ꓬꓰ ꓙ ꓓꓴ ꓥꓳ꓿ ꓖꓳ ꓡꓱ ꓠꓬꓲ ꓕꓱ ꓗꓪ ꓪꓴ-ꓢ ꓐꓯ ꓘꓶꓽ ꓔꓯ ꓟꓳꓸ ꓠꓬ 2 ꓕꓲ-ꓟꓳ-ꓕꓲ-ꓪꓴ 3 ꓕꓱ 16 ꓐꓰ 17 ꓝꓲꓸ ꓗꓪ ꓣꓳ ꓕꓲ ꓝꓲꓸ ꓵ ꓠꓲꓹ ꓫꓵˍ ꓥ꓿ 2 ꓕꓲ-ꓟꓳ-ꓕꓲ-ꓪꓴ ꓕꓳ ꓶ 3 ꓕꓱ 16 ꓐꓰ 17 ꓝꓲꓸ ꓗꓪ ꓣꓳ ꓠꓬ ꓟꓸ ꓟꓲ ꓕꓱ ꓟ ꓠꓬ ꓟꓽ ꓠꓽ ꓠ ꓵ ꓔꓬꓳ꓿ ꓖꓳ ꓡꓱ ꓟꓲ ꓣꓳ ꓛꓳ ꓔꓬ ꓟꓽ ꓛꓳ ꓔꓬ ꓬꓰ ꓔꓬ ꓟꓽ ꓬꓰ ꓔꓬ ꓟ ꓔꓯ ꓓꓻ ꓥ꓿ ꓗꓪ ꓕꓱ ꓡꓱ ꓐꓯ ꓢꓲꓽ ꓫꓬ ꓕꓳ ꓶ ꓮꓽ ꓙꓵ ꓟ ꓠꓬ ꓪꓴ-ꓢ ꓡꓰ ꓢꓯꓼ ꓧꓳꓽ ꓖꓶ ꓔ ꓟ ꓥ ꓢꓲ ꓟꓸ ꓟꓲ ꓟꓸ ꓖꓶˍ ꓟ ꓐꓱ ꓶˍ ꓐꓰ ꓛꓲˍ ꓟ ꓥꓳꓽˍ ꓟ ꓔꓯ ꓖꓳ ꓟꓳꓸ ꓖꓶˍ ꓟ ꓐꓱ ꓶˍ ꓐꓰ ꓔꓱꓹ ꓡꓰ ꓝꓲ ꓠꓹ ꓟ ꓐꓱ ꓶˍ ꓐꓰ ꓙꓲ ꓫꓬ ꓟ ꓗꓪ ꓜꓻ ꓓꓰꓼ ꓡꓰ ꓝꓲ ꓠꓹ ꓟ ꓐꓱ ꓶ ꓙꓲ ꓖꓴ ꓙꓳˍ ꓟ ꓥ ꓡꓳ꓿ ꓖꓳ ꓡꓱ ꓢꓲ ꓪꓴ-ꓢ ꓬꓲ ꓡ ꓞꓳ ꓠꓬ ꓙꓲˍ ꓟ ꓟꓲꓽ ꓥ ꓕ ꓑꓳꓸ ꓔꓯ ꓐꓱ ꓶ ꓙꓽ ꓖꓶ ꓖꓳ ꓡꓱ ꓝꓲ ꓠꓹ ꓟ ꓐꓱ ꓶ ꓥꓳ꓿ ꓖꓳ ꓡꓱ ꓠꓬꓲ ꓪꓴ-ꓢ ꓐꓯ ꓘꓶ ꓕꓱ ꓟ ꓠꓬ ꓣꓳ ꓜꓶꓻ ꓠꓯꓸꓼ ꓗꓪ ꓦ ꓢꓯꓼ ꓙꓳ ꓓꓴ ꓥꓳ ꓥ꓿ ꓦ ꓢꓯꓼ ꓙꓳ ꓓꓴ ꓥꓳ꓿ ꓣꓳ ꓔꓯ ꓕꓲ ꓚ ꓡꓰ ꓕꓲ ꓚ ꓡꓲ ꓢꓲ ꓠꓲ ꓙꓲˍ ꓟ ꓒꓬꓱꓼ ꓡ ꓝꓲ ꓠꓹ ꓟ ꓐꓱ ꓶ ꓥꓳ ꓕꓱ ꓡꓱ ꓐꓯˍ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓐꓯ ꓘꓶ ꓕꓱ ꓟ ꓠꓬꓲ ꓣꓳ ꓠꓯꓸꓼ ꓗꓪ ꓟꓽ ꓙꓳ ꓟꓽ ꓓ꓿ ꓝꓮꓲ ꓠꓬꓲ ꓪꓴ-ꓢ ꓐꓯ ꓘꓶ ꓕꓱ ꓟ ꓠꓬ ꓡꓯ ꓢ-ꓓꓯ ꓔꓯ ꓗꓽ ꓓꓴ ꓟꓯꓼ ꓶꓻ ꓤ ꓥ ꓡꓳ ꓐꓰ ꓬꓲ-ꓩꓴ-ꓢꓴ ꓕꓳ ꓶ 6 ꓕꓱ 17 ꓝꓲ ꓗꓪˍ ꓟꓲ ꓕꓱ ꓡꓱ ꓐꓯˍ ꓥ꓿ ꓬꓲꓼ ꓤ ꓠꓬꓲ ꓤ ꓐꓴ ꓠꓱꓸ ꓐꓯꓼ ꓓꓵꓸ ꓙꓲ ꓬꓰ ꓠꓬꓲ ꓗꓽ ꓚꓱꓹ ꓟꓽ ꓙꓳ꓿ ꓮꓽ ꓟꓲ ꓫꓵꓻ ꓟꓲ ꓗꓳꓸ ꓡꓳ ꓡ ꓟ 328 ꓠꓬꓲ ꓥ ꓟꓵꓽ ꓓꓵˍ ꓟ ꓥꓪ ꓡꓯꓸ ꓟꓽ ꓥ꓿ 328 ꓠꓬꓲ ꓗꓪ ꓚꓬꓹ ꓡꓰ ꓮ ꓡꓯ ꓚꓴ ꓒꓯꓹ ꓜꓴ ꓟꓳ ꓟꓵꓽ ꓓꓵ ꓡ ꓕꓯ ꓠꓽ ꓮꓸ ꓫꓵ ꓡꓰ ꓥꓳ ꓡꓳꓸ ꓓꓴ ꓟꓽ ꓙꓳ ꓬꓰ ꓐꓷˍ ꓟ ꓥ꓿ ꓮ ꓡꓲ ꓐꓯ ꓢꓶꓹ ꓢꓶ ꓗꓴꓸ ꓕꓲ ꓟ ꓤ ꓡꓱꓻ ꓡꓱ ꓔ ꓪ ꓡꓰ ꓪꓴꓸ ꓕꓲ ꓑꓹ ꓟ ꓠꓽ ꓥꓳ ꓡꓳꓸ ꓓꓴ ꓐꓯˍ ꓟ ꓠꓽ ꓮꓸ ꓫꓵ ꓡꓰ ꓟꓽ ꓙꓳ ꓬꓰ꓿ ꓖꓳ ꓗꓪ ꓡꓰ ꓓꓵˍ ꓪ꓾ ꓕꓱ ꓗꓪ ꓡꓰ ꓓꓵˍ ꓪ꓾ ꓡ ꓞꓳ ꓟ ꓡꓰ ꓓꓵˍ ꓪ꓾ ꓥꓳ ꓡꓳꓸ ꓓꓴ ꓟꓽ ꓙꓳ ꓕꓱ ꓡꓱ ꓗꓹꓳ꓿ ꓖꓳ ꓡꓱ ꓟꓲ ꓪꓴ-ꓢ ꓐꓯ ꓘꓶ ꓕꓱ ꓟ ꓠꓬꓲ ꓠꓴ ꓜꓶꓻ ꓐꓰ ꓥꓪ ꓜꓶꓻ ꓔꓯ ꓔ ꓙ ꓓꓴ ꓗꓽ ꓙ ꓓꓴ ꓟꓯꓼ ꓶꓻ ꓤ ꓡꓰ ꓐꓰ ꓗꓹ ꓥ꓿ ꓢ ꓘꓶꓽ ꓕꓲ ꓘꓶꓽ ꓗꓪ ꓠꓬ ꓣꓳ ꓪꓴ-ꓢ ꓐꓯ ꓘꓶ ꓢꓪꓸ ꓟ ꓠꓬ ꓣꓳ ꓠꓬ ꓪꓴ-ꓢ ꓟꓲꓽ ꓙꓬ ꓗꓪ ꓝꓴꓲ ꓟꓽ ꓬꓰ ꓠꓹ ꓟ ꓐꓱ ꓶ ꓥ ꓡꓳ꓿ ꓕꓱ ꓟ ꓠꓬ ꓟꓴꓽ ꓗꓪ ꓕꓳ ꓶ 119 ꓕꓱ 11 ꓝꓲ ꓗꓪ ꓕꓱ ꓡꓱ ꓐꓯ ꓔ ꓥ꓿ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓕꓲ ꓖ ꓕꓲ ꓧꓪꓹ ꓣꓳ ꓥ ꓟꓲ ꓕꓲ ꓕꓳ ꓜꓳꓽˍ ꓟꓲ ꓕꓲ ꓕꓳ ꓞꓳ ꓡꓰ ꓕꓲ ꓫꓵꓽ ꓬꓲ ꓜꓳꓽˍ ꓟꓲ ꓕꓲ ꓫꓵꓽ ꓬꓲ ꓛꓬ ꓡꓰ ꓕꓱ ꓡꓱ ꓗꓹ ꓥ꓿ ꓠꓲꓸ ꓟꓲ ꓜꓳꓽˍ ꓫꓸ ꓠꓯ ꓛꓬ ꓗꓪ ꓞꓳ ꓮꓲ ꓫꓱ ꓕꓱ ꓡꓱ ꓗꓹ꓿ ꓖꓳ ꓡꓱ ꓡ ꓐꓯˍ ꓟꓲ ꓪꓴ-ꓢ ꓐꓯ ꓘꓶ ꓡꓰ ꓣꓳ ꓔꓯ ꓟꓸ ꓧꓪꓸ ꓛꓲ ꓡ ꓢꓲ ꓟ ꓑꓶ ꓣꓳ ꓥ ꓟꓲ ꓠꓲꓹ ꓟ ꓡꓶꓸ ꓢꓲ ꓠꓲꓹ ꓟ ꓧꓪꓸ ꓛꓲ ꓡ ꓢꓲ ꓠꓲ ꓪꓴ-ꓢ ꓔꓯ ꓟꓲ ꓕꓲ ꓙꓰ ꓐ ꓡ ꓡꓳ꓿ ꓖꓳ ꓡꓱ ꓠꓬꓲ ꓣꓳ ꓔꓯ ꓝꓴꓲ ꓟꓽ ꓬꓰ ꓠꓹ ꓟ ꓪꓴ-ꓢ ꓐꓯ ꓘꓶ ꓡꓰ ꓣꓳ ꓜꓲ ꓠꓯꓸꓼ ꓗꓪ ꓙꓳ ꓝꓲ꓿ ꓝꓮꓲ ꓕꓲ ꓘꓶꓽ ꓗꓪ ꓠꓬ ꓠ ꓠꓬꓲ ꓡ ꓢꓴ ꓙꓳˍ ꓠꓬ ꓣꓳ ꓠꓲ ꓟꓸ ꓖꓶ ꓓꓴ ꓪꓴ-ꓢ ꓐꓯ ꓘꓶ ꓕꓱ ꓟ ꓙꓳ ꓪ꓿ 1 ꓒꓲ-ꓕꓲ ꓕꓳ ꓶ 3 ꓕꓱ 15 ꓝꓲ ꓗꓪ ꓐꓯˍ ꓥ꓾ ꓟꓸ ꓖꓶ ꓢꓴ ꓙꓳ ꓡ ꓕꓯ ꓠꓴ ꓠꓬ ꓟꓸ ꓖꓶ ꓓꓴ ꓪꓴ-ꓢ ꓐꓯ ꓘꓶ ꓙꓳ ꓝꓲ ꓕꓱ ꓡꓱ ꓐꓯˍ꓿ ꓠꓬꓲ ꓟꓲ ꓣꓳ ꓜꓴ ꓟ ꓡꓰ ꓪꓴ-ꓢ ꓐꓯ ꓘꓶ ꓟꓸ ꓟꓲ ꓝꓲ ꓵˍ ꓟ ꓠꓬ ꓠꓬꓲ ꓫꓵꓽ ꓙꓳˍ꓿ ꓕꓲ ꓫꓵꓽ ꓠꓬ ꓡꓰ ꓐꓯ ꓕꓲ ꓗꓪ ꓬꓲ ꓪꓴꓸ ꓕꓽ ꓟ ꓗꓪ ꓠꓴ ꓔꓱꓹ ꓠꓬꓲ ꓪ ꓠꓴ ꓕꓲ ꓢꓴ ꓠꓬ ꓠ ꓐꓽ ꓡꓰ ꓗꓪ ꓙꓳˍ ꓕꓱ ꓡꓱ ꓬꓲ ꓪꓴꓸ ꓟ ꓗꓪ ꓠꓬꓲ ꓫꓵꓽ ꓕꓲ ꓫꓵꓽ ꓠꓬ ꓔꓯ ꓐꓯ ꓥꓪ ꓠꓲ ꓵ ꓢꓲ ꓡ ꓕꓳ ꓐꓯ ꓔꓯ ꓑ ꓕꓲ ꓗꓪ ꓫꓵꓽ ꓕꓳ ꓶ ꓙꓳˍ ꓐꓯ ꓠꓴ ꓚꓲ ꓚꓬ ꓓꓴ ꓗꓪ ꓖꓼ ꓠꓽ ꓓ ꓫꓵꓽ ꓡꓱ ꓡꓱ ꓠꓬꓲ ꓫꓵꓽ ꓖꓳ ꓡꓱ ꓠꓬꓲ ꓐꓯ ꓠꓲꓹ ꓫꓵˍ ꓟ ꓛꓲ ꓥ꓿ ꓣꓳ ꓪꓴ-ꓢ ꓤ ꓠꓱ ꓐꓴ ꓠꓬ ꓪꓴ-ꓢ ꓐꓯ ꓘꓶ ꓔꓯ ꓵ ꓗꓪ ꓫꓵ ꓡꓰ ꓝꓲ꓾ ꓪꓴ-ꓢ ꓐꓯ ꓘꓶ ꓔꓯ ꓢꓷꓸ ꓝꓲ꓿ ꓟꓽ ꓥ ꓠꓬ ꓢꓴ ꓠꓲ ꓣꓳ ꓔꓯ ꓠ ꓠꓬꓲ ꓡꓯ ꓣꓳ ꓠꓬ ꓐꓯ ꓖꓶ ꓖꓶ ꓟꓽ ꓗꓴꓸ ꓮꓸ ꓫꓵ ꓐꓯ ꓓꓳ ꓡꓰ ꓟꓽ ꓢꓷꓸ ꓗꓷ ꓡꓰ ꓠꓬ ꓣꓳ ꓐꓱ ꓶ ꓙꓲ ꓖꓴ ꓟꓽ ꓙꓳˍ ꓥ꓿ ꓖꓳ ꓟ ꓑꓶꓸ ꓓꓴ ꓪꓴ-ꓢ ꓐꓯ ꓘꓶ ꓔꓯ ꓣꓳ ꓵ ꓔ ꓕꓯ ꓢꓴ ꓔꓯ ꓢꓴ ꓠ ꓠꓬꓲ ꓡ ꓥ ꓟꓲ ꓣꓳ ꓐꓯ ꓖꓶ ꓐ ꓡ꓿ ꓮ ꓠꓱ ꓗꓪ ꓟ ꓐꓲ-ꓡꓲ-ꓬ ꓢꓴ ꓔꓯ ꓓꓵꓽ ꓙ ꓠꓬꓲ ꓥ꓿ ꓪꓴꓸ ꓟ ꓣꓳ ꓙꓲ-ꓢꓴ ꓢꓷꓸ ꓥꓳ꓿ ꓐꓲ-ꓡꓲ-ꓬ ꓗꓪ ꓡ ꓞꓳ ꓐꓴ ꓠꓬ ꓮꓸ ꓟꓬꓸ ꓟꓽ ꓞꓲ ꓪꓴ-ꓢ ꓐꓯ ꓘꓶ ꓔꓯ ꓠꓬꓲ ꓫꓸ ꓔꓱꓹ ꓟꓲꓹ ꓠꓬꓲ ꓢꓴ ꓥ ꓡꓳ꓿ ꓕꓲ ꓧꓪꓹ ꓙꓳ ꓕꓯ ꓟꓸ ꓒ ꓕꓲ ꓣꓳ ꓔꓯ ꓕꓱ ꓡꓱ ꓐꓯˍ ꓙꓳ꓿ ꓪꓴ-ꓢ ꓐꓯ ꓘꓶ ꓕꓱ ꓟ ꓠꓬ ꓪꓽ ꓠꓬꓹ ꓐꓯˍ ꓙꓳ꓿ ꓪꓽ ꓠꓬꓲꓳ ꓐꓯˍ ꓕꓯ ꓬꓲ ꓚꓬꓹ ꓔꓲ ꓪꓽ ꓠꓬꓹ ꓥꓪ ꓐꓯˍ ꓙꓳ꓿ ꓪ ꓤ ꓠꓬ ꓮ ꓡꓲ ꓬꓰ ꓪꓽ ꓠꓬꓲ ꓐꓯ ꓠꓬ ꓢꓲꓽ ꓫꓬ ꓕꓳ ꓟ ꓙꓲ ꓙꓲ ꓡꓰ ꓪꓽ ꓠꓬꓲ ꓐꓯ ꓠꓬ ꓠꓴ ꓡꓯꓼ ꓒꓯꓹ ꓟ ꓕꓱ ꓪ ꓔꓯꓹ ꓡꓯ ꓐꓯˍ ꓙꓳ꓿ ꓕꓱ ꓡꓱ ꓛꓬ ꓗꓷ ꓧꓳ ꓝꓲ ꓟ ꓕꓲ ꓫꓵꓻ ꓟ ꓛꓳꓽ ꓡꓯꓹ ꓟꓽ ꓟ ꓔꓯꓹ ꓡ ꓠꓬꓲ ꓮ ꓡ ꓡ ꓕꓯꓼ ꓡ ꓓꓳ ꓬꓰ ꓙꓳ꓿ ꓪꓽ ꓠꓬꓲ ꓐꓯ ꓠꓴ ꓡꓯꓼ ꓒꓯꓹ ꓟ ꓡꓲ ꓟꓽ ꓗꓹ ꓬꓰ ꓕꓱ ꓡꓱ ꓐꓯˍ ꓙꓳ꓿ ꓮ ꓕꓽ ꓮ ꓐꓳ ꓕꓱ ꓟ ꓛꓵꓽ ꓛꓵꓽ ꓔꓯ ꓬꓰ ꓐꓯ ꓡꓯ ꓐꓯ ꓢꓲ ꓠꓲ ꓐꓯ ꓖꓶ ꓓꓴ ꓟ ꓠꓬ ꓥꓳ꓿ ꓪꓴꓸ ꓐꓯ ꓠꓲ ꓠꓴ ꓢꓲꓽ ꓫꓬ ꓕꓳ ꓟ ꓔꓱꓹ ꓠꓬꓲ ꓢꓯꓼ ꓠꓲ ꓬꓲ ꓔꓯ ꓟ ꓣꓱꓽ ꓔꓯ ꓵ ꓝꓲ ꓡꓳ ꓬꓰ ꓠꓯ ꓪꓴꓸ ꓕꓲ ꓓꓽ ꓔꓴ ꓓꓴ ꓗꓪ ꓧꓳ ꓝꓲ ꓕꓯ ꓐꓱ ꓬꓲ ꓢꓲꓽ ꓫꓬ ꓕꓳ ꓟ ꓪꓽ ꓠꓬꓲ ꓐꓯ ꓠꓲ ꓠꓴ ꓔꓯ ꓕꓯ ꓚꓬ ꓚꓬ ꓪꓽ ꓠꓬꓲ ꓟ ꓟꓽ ꓦꓵ ꓡꓰ ꓐꓱ ꓬꓰ ꓠꓯ ꓪꓴꓸ ꓕꓽ ꓡꓰ ꓬꓰ꓿ ꓪ ꓕꓽ ꓬꓲ ꓠꓲ ꓠꓴ ꓢꓲꓽ ꓫꓬ ꓕꓳ ꓟ ꓔꓯ ꓡꓯ ꓥ ꓔꓱꓹ ꓠꓬꓲ ꓢꓯꓼ ꓐꓯ ꓕꓲ ꓔꓱꓹ ꓠꓽ ꓳ ꓬꓲ ꓠꓲ ꓕꓱ ꓡꓱ ꓧꓶꓽ ꓓ ꓐꓳ ꓙꓳ ꓘꓶꓸ ꓠꓴ ꓢꓲꓽ ꓫꓬ ꓕꓳ ꓟ ꓟꓽ ꓫꓬ ꓡꓰꓳ ꓐꓯ ꓙꓳ꓿ ꓠꓴ ꓢꓲꓽ ꓫꓬ ꓕꓳ ꓟ ꓟꓽ ꓫꓬ ꓡꓰꓳ꓿ ꓮ ꓟꓶ ꓫꓵꓽ ꓕꓲ ꓑꓶꓸ ꓔꓯ ꓡꓯ ꓐꓯ ꓟꓽ ꓙꓳ ꓐꓯ ꓙꓳ꓿ ꓖꓳ ꓟ ꓑꓶꓸ ꓓꓴ ꓟꓲ ꓠꓯ ꓗꓪ ꓕꓱ ꓡꓱ ꓫꓵꓽ ꓣꓱꓽ ꓔꓯ ꓟꓽ ꓔꓱꓹ ꓔꓱꓹ ꓬꓰ ꓡ ꓟ ꓟꓲ ꓙꓳ꓿ ꓖꓳ ꓟ ꓑꓶꓸ ꓓꓴ ꓣꓱꓽ ꓠꓬ ꓪꓴ-ꓢ ꓐꓯ ꓘꓶꓽ ꓔꓯ ꓙꓽ ꓜꓲꓼ ꓡꓰ ꓠꓹ ꓟ ꓐꓱ ꓟꓽ ꓬꓰ ꓟꓽ ꓓ ꓟ ꓥꓳ꓿ ꓮꓽ ꓠꓱ ꓗꓪ ꓟ ꓡ ꓞꓳ ꓐꓴ ꓠꓬ ꓛꓲ ꓛꓲ ꓪꓴ-ꓢ ꓐꓯ ꓘꓶꓽ ꓔꓯ ꓮ ꓕꓯꓽ ꓟꓲ ꓢꓳ ꓠꓬꓲˍ ꓟ ꓗꓪ ꓐꓰ ꓬꓲ ꓪꓽ ꓠꓯꓸꓼ ꓗꓪ ꓮ ꓟꓬ ꓟꓽ ꓞꓲ ꓪꓴꓽ ꓡ ꓟ ꓔꓯ ꓡꓳꓸ ꓟꓳˍ ꓥ꓿ ꓖꓳ ꓡꓱ ꓠꓬꓲ ꓝꓲ ꓓꓴ ꓕꓳ ꓶ 17 ꓕꓱ ꓗꓪ ꓡꓳꓸ ꓠꓬꓲ ꓡꓯ ꓥ꓿ ꓝꓲ ꓓꓴ ꓕꓳ ꓶ 17 ꓕꓱ 10 ꓝꓲ ꓖꓳ ꓡꓱ ꓢꓲ ꓟꓲ ꓬꓰ ꓕꓯ ꓬꓲꓼ ꓤ ꓠꓬꓲ ꓤ ꓐꓴ ꓡꓰ ꓒꓳ-ꓡꓳˍ ꓐꓰ ꓫꓵꓻ ꓡ ꓔꓯ ꓞꓹ ꓐꓰ ꓐꓲ-ꓡꓲ-ꓬ ꓗꓪ ꓙꓰ ꓝꓲˍ ꓡꓳ꓿ ꓖꓳ ꓗꓪ ꓛꓲ ꓬꓰ ꓠꓬ ꓬꓲ ꓪꓽ ꓠꓬ ꓬꓴ-ꓔ ꓡ ꓞꓳ ꓜꓲꓼ ꓦꓲ ꓗꓪ ꓓꓵꓽ ꓙˍ ꓡꓳ꓿ ꓖꓳ ꓕꓲ ꓟꓵꓽ ꓢꓴ ꓠꓬ ꓕꓲ-ꓢ-ꓡꓳ-ꓠꓲ-ꓬ ꓢꓴ ꓕꓯꓽ ꓢꓲ ꓠꓲꓹ ꓡꓱˍ ꓡꓳ꓿ ꓬꓲ ꓪꓽ ꓠꓽ ꓐꓯ ꓘꓶꓽ ꓔꓯ ꓠꓲꓹ ꓡꓱ ꓡꓱˍ ꓡꓰ ꓘꓳ ꓣꓴ ꓢꓲ ꓬꓲ ꓪꓽ ꓑ ꓙꓽˍ ꓟ ꓟꓸ ꓟꓲ ꓜꓳꓽ ꓟꓽ ꓜꓳꓽ ꓢꓷꓸ ꓡꓰ ꓠꓹ ꓟ ꓕꓲ ꓠꓬꓲ ꓡꓰ ꓕꓲ ꓠꓬꓲ ꓪꓴ-ꓢ ꓐꓯ ꓘꓶꓽ ꓧꓪ ꓧꓪ ꓟꓲ ꓠꓬꓲ ꓢꓲ ꓔꓯ ꓠꓬꓲˍ ꓡꓳ꓿ ꓖꓳ ꓡꓱ ꓠꓬꓲ ꓬꓲ ꓪꓽ ꓗꓳ ꓡꓳ ꓗꓪ ꓙꓲ-ꓢꓴ ꓟꓬꓽˍ ꓡꓳ꓿ ꓟꓲ ꓓꓳꓽ ꓙꓳˍ ꓟ ꓦꓲ-ꓡꓲ ꓞꓳ ꓔꓲ ꓟ ꓐꓴˍ ꓐꓰ ꓞꓳ ꓑ ꓤ ꓐꓴˍ ꓟꓲ ꓟꓽ ꓠꓲꓹ꓿ ꓔꓱ ꓗꓪ ꓧꓶꓸ ꓕꓯ ꓕꓲ ꓑꓶ ꓪꓴꓽ ꓮ ꓡꓲ ꓐꓯ ꓔꓯ ꓖꓳ ꓕꓲ ꓟꓵꓽ ꓢꓴ ꓠꓬ ꓕꓲ-ꓢ-ꓡꓳ-ꓠꓲ-ꓬ ꓢꓴ ꓕꓯꓽ ꓢꓲ ꓘꓶꓸ ꓞꓹ ꓡꓳ ꓕꓱ ꓡꓱ ꓐꓯ ꓔ꓿ ꓖꓳ ꓡꓱ ꓠꓬꓲ ꓪꓴ-ꓢ ꓤ ꓠꓱ ꓐꓴ ꓠꓬ ꓮꓸ ꓫꓵ ꓗꓪˍ ꓟꓲ ꓣꓳ ꓧꓳꓹ ꓡꓯꓽ ꓧꓳ ꓪꓽ ꓓꓯ ꓧꓳ ꓠꓹ ꓟ ꓠꓬꓲ ꓪꓴ-ꓢ ꓐꓯ ꓘꓶꓽ ꓑꓶꓸ ꓓꓴ ꓥꓳ꓿ ꓣꓳ ꓪꓴ-ꓢ ꓐꓯ ꓘꓶꓽ ꓗꓷ ꓕꓯ ꓮꓸ ꓘꓰ ꓮꓸ ꓘꓰ ꓐꓯ ꓕꓯ ꓠꓬ ꓮꓽ ꓘꓶꓸ ꓗ ꓛꓳˍ ꓟ ꓥ꓿ ꓟꓽ ꓥ ꓥ ꓪꓴꓸ ꓔꓲ ꓪꓴꓸ ꓑ ꓬꓰ ꓕꓯ ꓠꓽ ꓣꓳ ꓡꓰ ꓗꓹ ꓟꓽ ꓛꓵꓽ ꓘꓶꓸ ꓢꓴ ꓕꓱ ꓡꓱ ꓗꓹꓳ꓿ ꓮꓸ ꓫꓵ ꓐꓴ ꓓꓴ ꓪꓴ-ꓢ ꓐꓯ ꓘꓶꓽ ꓔꓯ ꓙꓽ ꓜꓲꓼˍ ꓟ ꓐꓴ ꓓꓴ ꓘꓶꓸ ꓞꓹ ꓥ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓥ ꓟꓲ ꓘꓶꓸ ꓞꓹ ꓟ ꓡ ꓞꓳ ꓬꓰ ꓠ ꓗꓹ ꓟꓽ ꓥ꓿ ꓮꓸ ꓫꓵ ꓗꓪ ꓐꓰ ꓠꓲꓹ ꓟ ꓩꓴ ꓢꓴ꓾ ꓮꓸ ꓫꓵ ꓗꓪ ꓐꓰ ꓠꓲꓹ ꓟ ꓩꓴ ꓔꓯ ꓣꓳ ꓐꓱ ꓶ ꓙꓲ ꓖꓴ ꓟꓽ ꓙꓳ ꓥ꓿ ꓣꓳ ꓠꓬ ꓕꓯˍ ꓟꓲ ꓪꓴ-ꓢ ꓐꓯ ꓘꓶ ꓣꓳ ꓠꓯꓸꓼ ꓗꓪ ꓙꓳ ꓢꓲ ꓠꓯ ꓘꓶꓸˍ ꓟꓲ ꓘꓶꓸ ꓢ꓾ ꓢꓴ ꓔꓯˍ ꓟꓲ ꓟꓸ ꓖꓶ ꓐ ꓡ ꓢꓲ ꓦ ꓡꓱ ꓢꓴˍ ꓟꓲ ꓡꓯꓼ ꓫꓵ ꓟꓬꓽ ꓡ ꓟ ꓥꓳ꓿ ꓖꓳ ꓠꓲꓹ ꓠꓹ ꓟ ꓬꓲꓼ ꓤ ꓠꓬꓲ ꓤ ꓐꓴ꓾ ꓣꓳ ꓕꓱ ꓡꓱ ꓕꓱ ꓮꓽ ꓘꓶꓸ ꓧꓪꓸ ꓛꓲ ꓠ ꓗꓹ ꓟ ꓠꓬ ꓮꓸ ꓫꓵ ꓥ ꓡꓳ꓿ ꓙꓲˍ ꓟ ꓔꓯ ꓟꓳꓸ ꓚꓬꓽ ꓡꓰ ꓝꓲ ꓡꓯ꓿ ꓪꓽ ꓘꓴˍ ꓟ ꓔꓯ ꓟꓳꓸ ꓚꓬꓽ ꓡꓰ ꓝꓲ ꓡꓯ꓿ ꓪꓴ-ꓢ ꓔꓯ ꓣꓱꓽ ꓙˍ ꓟ ꓗꓪ ꓚꓬꓽ ꓡꓰ ꓝꓲ ꓡꓯ꓿ ꓖꓳ ꓡꓱ ꓢꓲ ꓠꓲ ꓪꓴ-ꓢ ꓔꓯ ꓣꓱꓽ ꓙˍ ꓟ ꓗꓪ ꓣꓳ ꓮ ꓡꓲ ꓕꓱ ꓥ ꓟꓲ ꓠꓲꓹ ꓟ ꓡꓱꓻ ꓡꓱ ꓒꓬꓱꓼ ꓡ ꓝꓲ ꓡꓯ꓿ ꓣꓳ ꓪꓴ-ꓢ ꓔꓯ ꓙꓻ ꓡꓯꓽ ꓘꓳˍ ꓟ꓾ ꓪꓴ-ꓢ ꓔꓯ ꓫꓱꓸ ꓖꓶˍ ꓟ ꓠꓬ ꓮ ꓕꓯˍ ꓟꓲ ꓣꓳ ꓐꓱ ꓶ ꓒꓬꓱꓼ ꓡ ꓝꓲ ꓡꓯ꓿ ꓣꓳ ꓠꓬ ꓕꓲ ꓠꓬꓲ ꓡꓰ ꓕꓲ ꓠꓬꓲ ꓣꓳ ꓧꓪꓽ ꓖꓳ ꓓꓱ ꓦꓱ ꓓꓴ ꓜꓽ ꓓꓴ ꓜꓽˍ ꓥ꓿ ꓕꓲ ꓤ ꓟꓽ ꓤ ꓠꓬ ꓡꓰ ꓗꓹ ꓛꓱꓽ ꓡꓰ ꓐꓬ ꓡꓰˍ ꓥ꓿ ꓠꓬꓲ ꓤ ꓟꓽ ꓤ ꓟꓽ ꓓꓳ꓾ ꓢ ꓤ ꓟꓽ ꓤ ꓬꓲ ꓐꓶꓹ ꓟꓽ ꓓ ꓪ ꓥ꓿ ꓡꓲ ꓟꓽ ꓞꓲ ꓣꓳ ꓠꓬꓲꓸ ꓟꓲ ꓦꓬꓼ ꓠꓬꓲ ꓗꓪ ꓪꓴ-ꓢ ꓔꓯ ꓣꓱꓽ ꓙˍ ꓟ ꓟꓽ ꓥ ꓠꓬ ꓢꓸ ꓠꓯꓼ ꓡꓰ ꓣꓳ ꓢꓷꓹ ꓖꓴ ꓟꓽ ꓓ꓿ ꓕꓳ ꓶ ꓗꓪ ꓐꓰ ꓠꓬ ꓢꓸ ꓠꓯꓼ ꓡꓰ ꓒꓬꓱꓼ ꓡ ꓟ ꓟꓽ ꓢꓷꓸ ꓐꓯˍ ꓥ꓿ ꓖꓳ ꓡꓱ ꓟꓲ ꓪꓽ ꓪꓽ ꓜꓲ ꓕꓲ ꓠꓬꓲ ꓪꓽ ꓜꓲ ꓟꓽ ꓢꓷꓸ꓾ ꓒꓯꓼ ꓠꓬꓲ ꓡꓰ ꓪꓽ ꓣꓳ ꓪꓽ ꓜꓲ ꓟꓽ ꓢꓷꓸ꓿ ꓖꓳ ꓡꓱ ꓠꓬꓲ ꓣꓳ ꓞꓳ ꓙꓳˍ ꓟ ꓠꓯꓸꓼ ꓗꓪ ꓪꓴ-ꓢ ꓐꓰ ꓙꓻ ꓡꓯꓽ ꓘꓳ ꓢꓲ ꓙꓲˍ ꓟ ꓠꓯꓸꓼ ꓗꓪ ꓚꓬꓼ ꓡꓰ ꓠꓹ ꓟ ꓐꓱ ꓣꓳ ꓮ ꓡꓲ ꓕꓱ ꓥ ꓟꓲ ꓪꓴ-ꓢ ꓐꓯ ꓘꓶ ꓠꓯꓸꓼ ꓗꓪ ꓢꓯꓸ ꓔꓬ ꓢꓴ ꓬꓲꓼ ꓡꓯ꓿ ꓓ-ꓠꓲ-ꓡꓲ ꓡꓰ ꓐꓰ ꓪꓴ-ꓢ ꓔꓯ ꓪꓽ ꓘꓴˍ ꓟ ꓗꓪ ꓠꓲꓹ ꓡꓱ ꓢꓴ ꓬꓲꓼ ꓡꓯ꓿ ꓣꓱꓽ ꓙˍ ꓟ ꓗꓪ ꓠꓲꓹ ꓡꓱ ꓢꓴ꓾ ꓪꓴ-ꓢ ꓐꓯ ꓘꓶ ꓠꓯꓸꓼ ꓗꓪ ꓠꓲꓹ ꓡꓱ ꓢꓴ ꓥ ꓕꓲ ꓠꓽ ꓣꓳ ꓘꓴ ꓜꓲ ꓞꓳ ꓐꓴ ꓥ ꓟꓲ ꓣꓳ ꓬꓲ ꓣꓳ ꓔꓱꓹ ꓔꓱꓹ ꓥ ꓟꓲ ꓣꓳ ꓠꓬ ꓦ ꓗꓪ ꓪꓴꓽ ꓡ ꓥꓳ ꓐꓯ ꓢꓲ ꓟꓸ ꓟꓲ ꓗꓪ ꓐꓰ ꓓꓴ ꓓꓴ ꓤ ꓢꓯꓼ ꓖꓶ ꓓꓴ ꓟꓸ ꓟꓲ ꓕꓱ ꓗꓪ ꓛꓲ ꓥꓳ꓿ ꓮ ꓐꓯ ꓪꓽ ꓘꓴˍ ꓥꓳ ꓥ꓿ ꓐꓹ ꓐ ꓪꓴ-ꓢ ꓠꓴ ꓐꓯ ꓘꓶꓽ ꓕꓲ ꓗꓹ ꓕꓲ ꓘꓶꓽ ꓤ ꓢꓯꓼ ꓖꓶ ꓬꓲꓼ ꓠꓬꓲꓸ ꓖꓶ ꓗꓷ ꓟ ꓥꓪ ꓠꓴꓽ ꓐꓱ ꓶ ꓙꓲ ꓖꓴ ꓙꓳˍ ꓟ ꓒꓬꓱꓼ ꓡ ꓝꓲ꓿ ꓠꓴ ꓐꓯ ꓘꓶꓽˍ ꓐꓰ ꓠꓴ ꓐꓰ ꓙꓻ ꓡꓯꓽ ꓘꓳˍ ꓟ ꓠꓬ ꓠꓽ ꓓꓴ ꓟꓽ ꓥ꓿ ꓠꓱꓸ ꓐꓯꓼ ꓮꓸ ꓫꓵ ꓠꓽ ꓡꓰ ꓠꓽ ꓓꓴ ꓟꓽ ꓥ꓿ ꓮꓸ ꓙꓬ ꓫꓱ ꓥ ꓟꓲ ꓠꓴ ꓔꓯ ꓙꓻ ꓡꓯꓽ ꓘꓳ ꓚꓱꓹ ꓠꓬ ꓫꓱ ꓓꓴ ꓟꓽ ꓥ꓿ ꓖꓳ ꓡꓱ ꓠꓬꓲ ꓪꓴ-ꓢꓺꓳ꓾ ꓥꓪ ꓠꓴꓽ ꓠꓬ ꓓ-ꓠꓲ-ꓡꓲ ꓡꓰ ꓐꓰ ꓠꓴ ꓐꓯ ꓘꓶꓽ ꓠꓯꓸꓼ ꓗꓪ ꓞꓳ ꓙꓳ ꓢꓲ ꓠꓴ ꓔꓯ ꓪꓽ ꓘꓴˍ ꓟ ꓗꓪ ꓟꓽ ꓠꓽ ꓠꓽ꓾ ꓠꓴ ꓐꓰ ꓙꓻ ꓡꓯꓽ ꓘꓳˍ ꓟ ꓟꓽ ꓠꓽ ꓠꓽ꓾ ꓠꓴ ꓔꓯ ꓬꓲꓸˍ ꓟ ꓗꓪ ꓟꓽ ꓠꓽ ꓠꓽ꓾ ꓮꓽ ꓠꓱ ꓗꓪ ꓟ ꓡ ꓞꓳ ꓐꓴ ꓥ ꓟꓲ ꓠꓴ ꓐꓯ ꓘꓶꓽ ꓢꓳꓺˍ ꓟ ꓗꓪ ꓟꓽ ꓠꓽ ꓠꓽ ꓬꓰ ꓢꓲ ꓦ ꓡꓱ ꓢꓴˍ ꓟꓲ ꓟꓬꓽ ꓡ ꓙꓵꓻ ꓠꓲꓹ ꓙꓳ ꓢꓴ ꓥ ꓟꓲ ꓪꓴꓽ ꓡ ꓟ ꓡꓰ ꓐꓰ ꓠꓬꓲꓸ ꓟꓲ ꓥꓪ ꓠꓴꓽ ꓥ ꓟꓲ ꓙꓲˍ ꓟ ꓔꓯ ꓟꓳꓸ ꓪꓴ-ꓢ ꓠꓴ ꓐꓯ ꓘꓶꓽ ꓢꓳꓺˍ ꓟ ꓔꓯ ꓟꓳꓸ ꓗꓪ ꓥꓪ ꓠꓴꓽ ꓠꓬ ꓚꓬꓽ ꓡꓰ ꓝꓲ ꓡꓯ꓾ ꓗꓪꓸ ꓫꓵ ꓡꓰ ꓝꓲ ꓡꓯ꓾ ꓠꓴ ꓐꓯ ꓘꓶꓽ ꓢꓳ ꓗꓷˍ ꓟ ꓥꓪ ꓠꓴꓽ ꓐꓱ ꓬꓲꓻ ꓙ ꓓꓴ ꓒꓬꓱꓼ ꓡ ꓝꓲ ꓐꓰ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿